ꓧꓪ ꓧꓪ꓿ ꓮꓽ ꓙꓵ ꓢꓴ ꓕꓯꓽ ꓢꓲ ꓗꓪ ꓪꓴ-ꓢ ꓠꓵꓻ ꓠꓲꓹ ꓣꓱꓽ ꓛꓰ ꓒ ꓐꓲ ꓟꓶ ꓡꓰ ꓝꓲ꓿ ꓠꓬꓲ ꓟꓲ ꓕꓱ ꓡꓱ ꓙꓵꓹ ꓗꓪ ꓠꓬꓲ ꓟꓲ ꓣꓳ ꓮꓸ ꓫꓵ ꓗꓪ ꓥ ꓟꓲ ꓧꓪꓸ ꓛꓲꓽ ꓢꓴ ꓠꓬ ꓧꓪꓸ ꓛꓲꓽ ꓟ ꓡꓰ ꓐꓰ ꓠꓱꓸ ꓐꓯꓼ ꓠꓱꓸ ꓙꓵꓻ ꓦꓬꓼ ꓠꓬꓲ ꓡꓰ ꓐꓰ ꓟꓽ ꓗ꓿ ꓮ ꓡꓲꓳ ꓐꓯ ꓠꓬ ꓠꓲꓹ ꓛꓵꓽ ꓟꓶ ꓠꓲꓹ ꓛꓵꓽ ꓖꓶ ꓕꓱ ꓡꓱ ꓔ ꓓꓴ ꓟ ꓥꓳ꓿ ꓮ ꓡꓲ ꓥ ꓟꓲ ꓣꓳ ꓗꓴꓷꓼ ꓠꓯꓸꓼ ꓗꓪ ꓔꓬ ꓟ ꓪ ꓔꓲ ꓟ ꓬꓲ ꓦꓵꓻ ꓦꓬꓼ ꓠꓬꓲ ꓔꓯ ꓚꓲꓸ ꓟꓶ ꓓꓴˍ ꓟꓲ ꓥꓳ꓿ ꓕꓱ ꓕꓲ ꓝꓲꓸ ꓟ ꓮꓽ ꓟꓲ ꓫꓵꓻ ꓟꓲ ꓥ ꓟꓲ ꓥꓳ꓿ ꓫꓸ ꓠꓯ ꓪ ꓠꓬꓲ ꓥ ꓟꓲ ꓥꓳ꓿ ꓕꓱ ꓕꓲ ꓕꓳꓸ ꓟ ꓡ ꓠꓲ ꓪ ꓔꓲ ꓟ ꓔꓯ ꓓꓵꓽ ꓙ ꓛꓲˍ ꓟ ꓖꓳ ꓡꓱ ꓬꓰ ꓢꓲ ꓣꓳ ꓦꓬꓼ ꓙꓽ ꓟꓲ ꓠꓽ ꓢꓲ ꓠꓲ ꓤ ꓠꓱ ꓐꓴ ꓢꓷꓸ ꓠꓲꓹ ꓢꓪꓸ ꓟ ꓟꓲ ꓑꓲꓸ ꓦ ꓢꓲꓽ ꓢꓲ ꓠꓽ ꓦ ꓢꓲꓽ ꓢꓲ ꓠꓲ ꓪ ꓔꓲ ꓔꓯ ꓒꓵꓽˍ ꓟ ꓦꓬꓼ ꓠꓬꓲˍ ꓟꓲ ꓕꓱ ꓡꓱ ꓬꓰ ꓚꓰꓼ ꓐꓷ꓿ ꓕꓲ ꓒꓲ-ꓕꓱ ꓕꓳ ꓶ ꓠꓬꓲꓽ ꓕꓱ ꓞꓲ ꓫꓵꓽ ꓝꓲꓸ ꓗꓪ ꓡꓳꓸ ꓠꓬꓹ ꓕꓯ ꓪ ꓔꓲ ꓔꓯ ꓞꓳ ꓒꓵꓽ ꓪꓴ-ꓢ ꓔꓯ ꓙꓳ ꓒꓵꓽ ꓐꓰ ꓐꓳ ꓔ ꓥ꓿ ꓗꓪ ꓡꓰ ꓥ ꓟ ꓑꓶꓸ ꓓꓴ ꓠꓬꓲꓸ ꓟꓲ ꓣꓳ ꓥ ꓟꓲ ꓮ ꓡꓲ ꓕꓲ ꓗꓴꓷꓼ ꓗꓪ ꓔꓬ ꓢꓴ ꓠꓬ ꓖꓳ ꓕꓲ ꓗꓴꓷꓼ ꓡꓰ ꓙꓵꓽˍ ꓟ ꓪ ꓔꓲ ꓠꓯꓸꓼ ꓗꓪ ꓪ ꓔꓲ ꓕꓵꓼ ꓪ ꓐꓰ ꓬꓲ ꓙꓵꓽ ꓗ ꓔꓯ ꓒꓵꓽ ꓛꓳ ꓠꓹ ꓟ ꓠꓬ ꓪꓴ-ꓢ ꓠꓲꓹ ꓡꓶꓽ ꓥꓳ꓿ ꓣꓳ-ꓟ ꓞꓲ ꓢ ꓕꓱ ꓕꓲ ꓝꓲꓸ ꓢ ꓝꓲꓸ ꓗꓪ ꓡꓳꓸ ꓠꓬ ꓔꓯ ꓪ ꓔꓲ ꓣꓱꓽ ꓢꓴ ꓢꓲꓽ ꓒ ꓣꓱꓽ ꓢꓴ ꓔꓯ ꓔꓳꓹ ꓢꓴ ꓠꓬ ꓪꓴ-ꓢ ꓔꓯ ꓔꓳꓹˍ ꓟ ꓥ꓿ ꓪꓴ-ꓢ ꓡꓰ ꓗꓶ ꓔꓳꓸ ꓫꓵꓽ ꓥ꓿ ꓙꓲ ꓟꓽ ꓙꓲ ꓡꓰ ꓪꓴ-ꓢ ꓔꓯ ꓥ꓿ ꓮ ꓡꓲ ꓬꓰ ꓡꓰ ꓬꓲ ꓔꓯ ꓓꓻˍ ꓥ꓿ ꓖꓳ ꓡꓱ ꓥ ꓟ ꓑꓶꓸ ꓓꓴ ꓣꓳ ꓠꓽ ꓮ ꓡꓲ ꓖꓶ ꓠꓲ ꓒꓴ ꓬꓰ ꓡꓯꓼ ꓛꓳꓸ ꓓꓽ ꓟꓽ ꓓ꓿ ꓪ ꓔꓲ ꓘꓶꓽ ꓔꓯ ꓢꓲꓽ ꓒ ꓘꓶꓽ ꓔꓯ ꓡꓳꓹ ꓟꓽ ꓓ ꓐꓯ ꓟ ꓔꓯ ꓚꓵꓸ ꓦ ꓠ ꓔ ꓥ꓿ ꓖꓳ ꓡꓱ ꓥ ꓟꓲ ꓠꓬꓲꓸ ꓟꓲ ꓕꓱ ꓡꓱ ꓙꓵꓹ ꓗꓪ ꓣꓳ ꓙꓻ ꓡꓯꓽ ꓘꓳ ꓙꓰ ꓠꓲꓹ ꓫꓵˍ ꓟ ꓠꓬ ꓤ ꓟꓶ ꓤ ꓐꓴ ꓪ ꓔꓲ ꓟ ꓐꓯˍ ꓟ ꓡꓰ ꓐꓰ ꓠꓬꓲꓸ ꓟꓲ ꓤ ꓟꓶ ꓤ ꓐꓴ ꓔꓯ ꓟꓳꓸ ꓗꓴꓸ ꓙꓲꓽ ꓙꓳˍ ꓟ ꓐꓰ ꓤ ꓟꓶ ꓤ ꓐꓴ ꓟꓲꓽ ꓐꓬꓱꓼ ꓘꓶꓽ ꓠꓬ ꓮ ꓡꓲ ꓥ ꓟ ꓗꓪ ꓐꓰ ꓕꓲ ꓫꓵꓽ ꓗꓹ ꓠꓯꓸ ꓕꓲ ꓫꓵꓽ ꓙꓻ ꓡꓯꓽ ꓘꓳ ꓙꓰ ꓓꓴ ꓥ ꓪ꓿ ꓬꓲ ꓪꓴꓸ ꓕꓲ ꓟ ꓤ ꓟꓶ ꓤ ꓐꓴ ꓕꓱ ꓕꓲ ꓫꓵꓽ ꓟ ꓡꓰ ꓔ ꓚꓰꓼ ꓐꓷ ꓥ ꓐꓯ ꓕꓽ ꓠꓽ ꓠꓲ ꓱꓹ ꓢꓲ ꓕꓱ ꓠꓬꓲꓽ ꓕꓱ ꓞꓲ ꓠꓬꓲꓽ ꓝꓲꓸ ꓗꓪ ꓐꓰ ꓪꓴꓸ ꓔꓴˍ ꓥꓳ꓿ ꓱꓹ ꓢꓲ ꓕꓱ ꓠꓬꓲꓽ ꓕꓱ ꓞꓲ ꓠꓬꓲꓽ ꓝꓲꓸ꓿ ꓤ ꓟꓶ ꓡꓯꓸ ꓮ ꓡꓲ ꓕꓲ ꓣꓳˍ ꓟꓲ ꓪ ꓔꓲ ꓱ ꓧ ꓫꓴ ꓔꓬ ꓗꓪ ꓟꓽ ꓙꓰ ꓧꓶꓸ ꓕꓯ ꓗꓪ ꓤ ꓟꓶ ꓤ ꓐꓴ ꓐꓱ ꓶ ꓐꓯ ꓔ ꓟ ꓔꓯ ꓛꓳ ꓢꓲ ꓦ ꓐ 12 ꓟ ꓐꓲ ꓡꓲ ꓝꓲ ꓠ ꓗꓹ ꓡꓳ꓿ ꓟꓳꓻ ꓬꓰ ꓞꓶ ꓟꓲ ꓢꓲ ꓐꓲ ꓫꓬꓻ ꓟ ꓦ ꓐ 6 ꓟ꓾ ꓫꓱꓸ ꓠꓱꓸ ꓞꓶ ꓟꓲ ꓢꓲ ꓐꓲ ꓫꓬꓻ ꓟ ꓦ ꓐ 6 ꓟ ꓬꓰ ꓠ ꓗꓹ ꓡꓳ꓿ ꓮ ꓕꓯˍ ꓟꓲ ꓑ ꓙꓽ ꓟꓽ ꓝꓳˍ ꓟ ꓢꓲꓽ ꓫꓬ ꓕꓳ ꓶ ꓗꓪ ꓙꓳˍ ꓟ ꓟꓯꓸ ꓡꓯꓸ ꓟ ꓠꓬ ꓟꓯꓸ ꓡꓯꓸ ꓒ ꓔꓯ ꓝꓴꓲ ꓠꓹ ꓟ ꓐꓱ ꓶ ꓟ ꓙꓽ ꓖꓶˍ ꓓꓴ ꓟ ꓕꓲ ꓘꓳꓼ ꓐꓲ ꓫꓬꓹ ꓫꓵ ꓠꓽ ꓬꓲꓼ ꓟꓬ ꓖꓴ ꓟꓽ ꓘꓳ ꓡ ꓐꓷˍ ꓥꓳ꓿ ꓣꓳꓽ ꓠꓽ ꓠꓲ ꓞꓳ ꓤ ꓠꓽ ꓠꓲ ꓮ ꓟꓶ ꓣꓳꓽ ꓡꓯꓼ ꓒꓯꓹ ꓝꓸ ꓓꓴ ꓬꓰ ꓕꓽ ꓖꓶ ꓠꓲ ꓦ ꓐ ꓕꓲ ꓟ ꓛꓲ ꓐꓲ ꓫꓬꓹ ꓔꓳ ꓫꓵꓽ ꓖꓶ ꓮ ꓕꓽ ꓡꓰ ꓑ ꓙꓽ ꓟꓽ ꓝꓳ꓿ ꓡꓯꓼ ꓒꓯꓹ ꓝꓸ ꓓꓴ ꓬꓰ ꓕꓲ ꓠꓬꓲ ꓟ ꓢꓲ ꓞꓯꓼ ꓡꓰ ꓤ ꓞꓯꓼ ꓡꓰ ꓠꓯꓼ ꓠꓯꓼ ꓚꓪ ꓡꓰ ꓙꓽ ꓖꓶ ꓧꓪ ꓓꓴ ꓟ ꓬꓲ ꓐꓲ ꓫꓬꓹ ꓓꓴ ꓟ ꓪꓴꓸ ꓡꓰ ꓬꓰˍ ꓟ ꓠꓽ ꓟꓳꓻ ꓝꓳˍ ꓥ꓿ ꓖꓳ ꓡꓱ ꓥ ꓟꓲ ꓔꓲ ꓗꓪ ꓠꓽ ꓠꓲ ꓱ-ꓢꓲ-ꓕꓱ ꓐꓴ ꓦꓬꓼ ꓠꓬꓲ ꓠꓯꓸꓼ ꓗꓪ ꓠꓽ ꓕꓲ ꓘꓳꓼ ꓐꓲ ꓫꓬꓹ ꓪꓴꓸ ꓤ ꓐꓴˍ ꓟ ꓕꓲ ꓘꓳꓼ ꓠꓽ ꓫꓵꓽ ꓙꓲ ꓖꓴ ꓙꓳˍ ꓠꓲ ꓐꓯ ꓠꓲ ꓕꓱ ꓡꓱ ꓓꓵꓽ ꓙꓽ ꓓꓴ ꓖꓽ ꓘꓶꓸ ꓙꓳˍ꓿ ꓖꓬ ꓠꓬꓲꓸ ꓟꓲ ꓐꓲ ꓦꓬꓻ ꓟꓵ ꓬꓲ ꓘꓳꓼ ꓡꓳ ꓔ ꓡꓰ ꓧꓳꓽ ꓟ ꓧꓳꓽ ꓡꓰ ꓡꓯ꓿ ꓮ ꓡꓲ ꓥ ꓟꓲ ꓮ ꓡꓲ ꓮ ꓡꓲ ꓟꓽ ꓢꓷꓸ ꓕꓱ ꓟ ꓔꓯ ꓚꓲꓸ ꓚ ꓟꓶ ꓟꓽ ꓓ ꓥ ꓟꓲ ꓥ ꓠꓯ ꓚꓲꓸ ꓚ ꓟꓽ ꓗꓴꓸ ꓔ꓿ ꓕꓲ ꓘꓳꓼ ꓐꓲ ꓫꓬꓹ ꓤ ꓢꓲ ꓠꓲ ꓪ ꓔꓲ ꓟꓲꓽ ꓙꓬ ꓗꓪ ꓕꓱ ꓡꓱ ꓐꓰ ꓫꓱꓽ ꓗꓳꓸ ꓙꓰ ꓢꓲ ꓪ ꓔꓲ ꓠꓲꓹ ꓒꓴˍ ꓟ ꓔꓯ ꓠꓬ ꓪ ꓔꓲ ꓙꓵꓽ ꓓꓻ ꓟ ꓟꓳꓸ ꓩꓴ ꓡ ꓟ ꓟꓸ ꓟꓲ ꓥ ꓡꓳ꓿ ꓬꓰ-ꓡꓲ-ꓟꓲ 2 ꓕꓱ 32 ꓝꓲꓸ ꓗꓪ꓾ ꓬꓰ-ꓡꓲ-ꓟꓲ 2 ꓕꓱ 32 ꓝꓲꓸ ꓗꓪ ꓕꓱ ꓡꓱ ꓐꓳ ꓔ ꓥ꓿ ꓤ ꓟꓶ ꓡꓯꓸ ꓚꓵ ꓠꓬ ꓬꓲ ꓐꓲ ꓫꓴꓽ ꓓꓴ ꓔꓯ ꓟꓲ ꓡꓲ ꓓꓻˍ ꓡ꓿ ꓟꓯꓸ ꓡꓯꓸ ꓟ ꓠꓬ ꓬꓲ ꓡꓯꓼ ꓒꓯꓹ ꓝꓸ ꓐꓴ ꓞꓶꓽ ꓔꓯ ꓟꓲ ꓡꓲ ꓓꓻˍ ꓡ꓿ ꓖꓳ ꓡꓱ ꓥ ꓟꓲ ꓥꓪ ꓑ ꓫꓬꓼ ꓐꓴ ꓥꓪ ꓔꓯ ꓟꓲ ꓡꓲꓽˍ ꓟ ꓦꓬꓼ ꓠꓬꓲ ꓠꓬ ꓵ ꓖꓴ ꓖꓶ ꓟꓽ ꓓ ꓪ꓿ ꓮꓽ ꓠꓱ ꓟꓶꓽ ꓠꓱ ꓗꓪ ꓚꓳꓸˍ ꓡꓰ ꓬꓰ-ꓡꓲ-ꓟꓲ ꓐꓴ ꓦꓬꓼ ꓠꓬꓲ ꓗꓪ ꓚꓳꓸˍ ꓡꓰ ꓤ ꓟꓶ ꓤ ꓪꓴ ꓕꓱ ꓠꓽ ꓡꓯꓼ ꓙꓬ ꓤ ꓤ ꓟꓯꓼ ꓫꓬꓹ ꓢꓲ ꓠꓲ ꓪꓴꓸ ꓗꓪ ꓟꓲ ꓓꓴ ꓟ ꓠꓬ ꓢꓶꓽˍ ꓟꓲ ꓓꓴ ꓟꓷꓽ ꓠꓷꓹˍ ꓟꓲ ꓓꓴ ꓮ ꓗꓪ ꓟꓲ ꓓꓴ ꓟ ꓙꓵꓽ ꓟ ꓠꓽ ꓠꓲ ꓕꓲ ꓡꓳꓸ ꓔꓲ ꓟꓯꓼ ꓚꓳꓸ ꓙ ꓐꓷˍ꓿ ꓳꓸ ꓟ ꓠꓽ ꓠꓲ ꓕꓱ ꓡꓱ ꓟꓯꓼ ꓚꓳꓸ ꓢꓲ ꓠꓲ ꓟꓲ ꓡꓰ ꓟꓽ ꓚꓰꓼ ꓣꓳ ꓐꓳ꓿ ꓬꓰ-ꓡꓲ-ꓟꓲ 2 ꓕꓱ 32 ꓝꓲꓸ ꓗꓪ ꓐꓯˍ ꓟ ꓐꓰ ꓤ ꓟꓶ ꓤ ꓐꓴ ꓐꓲ ꓫꓴꓽ ꓓꓴ ꓐꓲ ꓫꓬꓹ ꓓꓴ ꓕꓱ ꓟ ꓟꓲ ꓡꓰ ꓟꓽ ꓓ꓿ ꓮ ꓕꓯꓽ ꓗꓷ ꓟꓲ ꓟꓯꓼ ꓚꓳꓸ ꓪ ꓐꓯˍ ꓥ꓿ ꓕꓯ ꓗꓪ ꓬꓲ-ꓢꓷ-ꓡꓰ ꓐꓴ ꓔꓯ ꓕꓼ ꓓꓴ ꓟ ꓠꓯ ꓕꓲ ꓫꓵꓽ ꓟꓽ ꓥ ꓠꓴ ꓪꓽ ꓐꓲ ꓫꓴꓽ ꓓꓴ ꓟ ꓔꓯ ꓮ ꓕꓽ ꓡꓰ ꓟꓲ ꓡꓰ ꓟꓽ ꓓ꓿ ꓥꓪ ꓠꓴ ꓪꓽ ꓐꓱ ꓶ ꓠꓴ ꓔꓯ ꓚꓰꓼ ꓢꓴ ꓠꓴ ꓔꓯ ꓚꓬꓴ ꓙ ꓢꓴ ꓠꓬꓲ ꓙ ꓢꓴ ꓪꓴ-ꓢ ꓥꓪ ꓔꓯ ꓠꓽ ꓠꓲ ꓠꓴ ꓪꓽ ꓠꓽ ꓠꓲ ꓟꓲ ꓡꓰ ꓖꓴ ꓪ ꓐꓯꓳ꓿ ꓖꓳ ꓡꓱ ꓠꓬꓲ ꓬꓳ-ꓠ ꓟꓶ ꓢꓲ ꓠꓲ ꓮꓽ ꓔꓳ ꓔꓷꓹ ꓠ ꓘꓹ ꓤ ꓟꓬ ꓥ ꓢꓲ ꓟꓷꓽ ꓠꓷꓹ ꓢꓲꓽ ꓢꓲꓽ ꓤ ꓜ ꓓ ꓥ ꓢꓲ ꓓꓵꓽ ꓙꓽ ꓕꓽ ꓠꓽ ꓟꓽ ꓥ ꓪ ꓟꓽ ꓠꓱ ꓟꓷꓽ ꓠꓱ ꓚꓪ ꓡꓰ ꓤ ꓟꓶ ꓤ ꓐꓴ ꓠꓽ ꓐꓲ ꓫꓴꓽ ꓫꓵꓽ ꓐꓲ ꓫꓬꓹ ꓫꓵꓽ ꓥ ꓐꓷ ꓐꓰ ꓢꓷꓸ ꓪ ꓓꓻˍ ꓡꓳ꓿ ꓕꓱ ꓡꓱ ꓥ ꓟ ꓑꓶꓸ ꓓꓴ ꓐꓲ ꓫꓬꓹ ꓟ ꓦ ꓐ ꓛꓳꓼ ꓟꓽ ꓟ ꓠꓬꓲꓽ ꓧꓪꓹ ꓕꓲ ꓘꓳꓼ ꓐꓲ ꓫꓬꓹ ꓕꓽ ꓢꓲ ꓪ ꓔꓲ ꓟꓲꓽ ꓙꓬ ꓗꓪ ꓵ ꓢꓶꓽ ꓕꓲ ꓐꓴ ꓦꓬꓼ ꓠꓬꓲ ꓠꓯꓸꓼ ꓗꓪ ꓕꓱ ꓡꓱ ꓔ ꓚꓰꓼˍ ꓐꓷ ꓐꓰ ꓪꓴꓸ ꓕꓲ ꓘꓶꓽ ꓗꓪ ꓠꓽ ꓠꓲ ꓤ ꓟꓶ ꓤ ꓕꓱ ꓜꓴꓻ ꓟ ꓠꓽ ꓠꓲ ꓬꓲ ꓐꓲ ꓫꓬꓹ ꓫꓵꓽ ꓥ ꓐꓷ ꓐꓰ ꓠꓲꓹ ꓟ ꓠꓯꓸꓼ ꓗꓪ ꓜꓶꓸ ꓚꓵꓸ ꓔ ꓓꓴ ꓬꓲꓼ ꓡꓯ ꓐꓯ ꓠꓴ ꓟ ꓕꓱ ꓡꓱ ꓢꓯꓼ ꓖꓶˍ ꓥ꓿ ꓟ-ꓕꓲ 25 ꓕꓱ 1 ꓝꓲꓸ 13 ꓝꓲꓸ ꓗꓪ ꓡꓳꓸ ꓠꓬ ꓕꓯ ꓟꓯꓸ ꓡꓯꓸ ꓒ ꓔꓯ ꓦꓴ ꓠꓬꓹ ꓟ ꓤ ꓟꓶ ꓡꓯꓸ ꓐꓴ 10 ꓣꓳ ꓙꓳˍ ꓥ ꓙꓳ꓿ ꓬꓲ ꓪꓽ ꓗꓳ ꓡꓳ ꓗꓪ ꓟ ꓥꓪꓽ ꓣꓳ ꓠꓽ ꓠꓲ ꓬꓲ ꓐꓲ ꓙꓲꓽ ꓙꓲꓽ ꓫꓬꓹ ꓟꓽ ꓗꓴꓸ ꓫꓵꓽ ꓥꓪꓽ ꓣꓳ꓿ ꓥꓪꓽ ꓣꓳ ꓟ ꓠꓽ ꓠꓲ ꓐꓬꓽ ꓘꓶꓸ ꓫꓬꓹ ꓗꓴꓸ ꓫꓵꓽ ꓥ ꓐꓷˍ ꓙꓳ꓿ ꓖꓳ ꓡꓱ ꓢꓲ ꓟꓯꓸ ꓡꓯꓸ ꓒ ꓡ ꓟꓬ ꓬꓰ ꓬꓲ ꓪꓽ ꓟꓶ ꓡꓰꓳ꓿ ꓖꓳ ꓡꓱ ꓢꓲ ꓠꓲ ꓐꓲ ꓫꓬꓹ ꓢꓴ ꓥ ꓟꓲ ꓡꓯꓼ ꓫꓵ ꓛꓬ ꓡꓯꓼ ꓫꓵ ꓙꓽ ꓖꓶ꓿ ꓟꓯꓸ ꓡꓯꓸ ꓒ ꓠꓲ ꓕꓱ ꓡꓰ ꓖꓪꓽ ꓐꓯ ꓞꓲꓽ ꓟ ꓕꓱ ꓡꓰ ꓖꓪꓽ ꓕꓲ ꓔ ꓓꓴ ꓟ ꓖꓪꓽ ꓛꓲ ꓡꓯꓼ ꓟ ꓓꓴꓹ ꓓꓴ ꓟ ꓖꓪꓽ ꓕꓲ ꓫꓵꓽ ꓟ ꓖꓪꓽ ꓕꓲ ꓗꓪ ꓛꓲ ꓩꓴ ꓮ ꓫꓵꓽ ꓢ ꓠ ꓔ ꓟ ꓟꓯꓸ ꓡꓯꓸ ꓒ ꓠꓵˍ ꓟ ꓡꓰ ꓐꓰ ꓪꓴꓸ ꓓꓵ ꓗꓪ ꓮꓸ ꓫꓵ ꓑꓲꓸ ꓠ ꓔ ꓟ ꓮꓽ ꓙꓵ ꓙꓽ ꓖꓶ ꓐꓰ ꓟꓸ ꓦ ꓟ ꓟꓯꓸ ꓡꓯꓸ ꓟ 10 ꓣꓳ ꓥ ꓐꓷ꓿ ꓖꓳ ꓡꓱ ꓥ ꓟꓲ ꓖꓳ ꓕꓲ ꓜꓴꓻ ꓟ ꓗꓳꓸ ꓡꓳ ꓗꓪ ꓥꓪꓽ ꓣꓳ ꓟ ꓠꓽ ꓠꓲ ꓟꓯꓸ ꓡꓯꓸ ꓒ ꓠꓬ ꓡꓲ ꓐꓯ ꓠꓬ ꓡꓲ ꓬꓲ ꓐꓲ ꓟ ꓮꓽ ꓘꓶꓸ ꓫꓬꓹ ꓗꓴꓸ ꓫꓬꓹ ꓐꓷ꓿ ꓮꓽ ꓘꓶꓸ ꓫꓬꓹ ꓗꓴꓸ ꓕꓯ ꓟꓬ ꓡꓴ ꓗꓳ ꓓꓱꓽˍ ꓠꓯ ꓟꓬ ꓡꓴ ꓟꓹ ꓗꓳ ꓓꓱꓽˍ ꓠꓯ ꓟꓬ ꓡꓴ ꓠꓯꓸꓼ ꓗꓪ ꓧꓪꓽ ꓞꓶˍ ꓟꓲ ꓑ ꓐꓲ ꓗꓷ ꓔ ꓮꓸ ꓔꓳꓸ ꓟ ꓕꓽ ꓓꓳꓽ ꓡꓰ ꓓꓳ ꓕꓲ ꓖ ꓙꓽ ꓖꓶ ꓔ ꓟꓯꓸ ꓡꓯꓸ ꓒ ꓠꓬ ꓕꓽ ꓡꓯꓼ ꓐꓯ ꓠꓬ ꓖꓳ ꓕꓯ ꓙꓲ ꓕꓲ ꓖ ꓙꓽ ꓖꓶ ꓔ ꓟ ꓥ ꓪ ꓙꓳ꓿ ꓖꓳ ꓡꓱ ꓕꓯ ꓦꓬꓼ ꓔꓱꓹ ꓫꓵꓸ ꓗꓪ ꓟꓯꓸ ꓡꓯꓸ ꓒ ꓘꓴ ꓢꓯꓼ ꓑ ꓙꓽ ꓡ ꓕ ꓤ ꓟꓶ ꓡꓯꓸ ꓐꓴ ꓡꓯꓹ ꓮ ꓟꓶ ꓠꓽ ꓠꓲ ꓡ ꓓ ꓪ ꓐꓰ ꓟꓯꓸ ꓡꓯꓸ ꓒ ꓠꓲ ꓘꓴꓻ ꓡ ꓪ꓿ ꓘꓴꓻ ꓡ ꓕꓽ ꓠꓽ ꓬꓲ ꓪꓽ ꓙꓵꓻ ꓠꓬ ꓮꓸ ꓔꓳꓸ ꓓꓳ ꓡꓯꓼ ꓔꓯ ꓢꓲ ꓠꓲ ꓮꓸ ꓔꓳꓸ ꓓꓳ ꓓꓳ ꓡ ꓕꓽ ꓙꓰ ꓡ ꓪ꓿ ꓟꓽ ꓙꓽ ꓖꓶ ꓦ ꓢꓴ ꓦ ꓦ ꓐꓯ ꓠꓲ ꓔꓯꓼ ꓔꓯꓼ ꓟꓶ ꓔꓯꓼ ꓔꓬ ꓢꓴ ꓓꓰꓽ ꓜꓴ ꓟ ꓠꓽ ꓠꓲ ꓮꓸ ꓔꓳꓸ ꓟ ꓓꓳ ꓐꓯ ꓖꓶ ꓫꓵꓻ꓿ ꓮ ꓡꓲꓳ ꓐꓯ ꓠꓬ ꓧꓪꓽ ꓞꓶꓻ ꓟ ꓟꓽ ꓙꓳˍ ꓟ ꓑꓶꓸ ꓓꓴ ꓫꓵꓻ꓿ ꓮ ꓡꓲ ꓬꓲ ꓟ ꓠꓴ ꓠꓴ ꓪꓽ ꓟꓬ ꓢꓶ ꓥꓪ ꓠꓴꓽ ꓔꓯ ꓮ ꓔꓲꓸ ꓐꓱ ꓖꓶ ꓡꓯ ꓐꓯˍ ꓟꓲ ꓐꓱ ꓖꓶ ꓟꓽ ꓐ ꓡ꓿ ꓠꓴ ꓪꓽ ꓔꓯ ꓐꓱ ꓖꓶ ꓥꓪ ꓠꓴꓽ ꓣꓱꓽ ꓟꓽ ꓡꓳ꓿ ꓮ ꓡꓲ ꓟꓽ ꓬꓰ ꓪ ꓐꓰ ꓐꓯ ꓗꓷꓳ꓿ ꓥꓪꓽ ꓣꓳ ꓟ ꓠꓬ ꓗꓸ ꓠꓯꓸ ꓢꓰꓽ ꓓꓰꓳ꓾ ꓥꓪꓽ ꓣꓳ ꓟ ꓠꓬ ꓟꓯꓸ ꓡꓯꓸ ꓒ ꓐꓰ ꓜꓲꓻ ꓡꓯꓽ ꓘꓳ ꓙꓰˍ ꓟ ꓔꓯ ꓟꓳꓸ ꓢꓷꓸ ꓪ ꓓꓻˍ ꓥ꓿ ꓖꓳ ꓠꓬꓲ ꓐꓲ ꓫꓬꓹ ꓫꓵꓽ ꓥ ꓟ ꓡꓰ ꓐꓰ ꓐꓲ ꓫꓴꓽ ꓫꓵꓽ ꓥ ꓟ ꓡꓰ ꓐꓰ ꓠꓬꓲꓸ ꓟꓲ ꓪꓴ-ꓢ ꓤ ꓠꓱ ꓐꓴ ꓦ ꓡꓱ ꓢꓴ ꓐꓴ ꓣꓳꓽ ꓙꓵꓽ ꓔꓯ ꓠꓽ ꓠ ꓠꓲ ꓙꓲ-ꓢꓴ ꓠꓬ ꓟꓯꓸ ꓡꓯꓸ ꓒ ꓣꓳꓽ ꓠꓬ ꓬꓲ ꓟꓯꓸ ꓡꓯꓸ ꓟ ꓥ ꓐꓰ 2 ꓘꓳ ꓡꓱ ꓕꓴ 11 ꓕꓱ 2 ꓝꓲ ꓠꓯꓸꓼ ꓗꓪ ꓠꓴ ꓪꓽ ꓔꓯ ꓠꓬ ꓙꓲ-ꓢꓴ ꓟꓯꓸ ꓡꓯꓸ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳ ꓢꓲ ꓠꓴ ꓪꓽ ꓔꓯ ꓢꓽ ꓔ ꓡꓰ ꓐꓯˍ ꓟ ꓡꓰ ꓐꓰ ꓥ ꓡꓳ꓿ ꓠꓬꓲꓸ ꓟꓲ ꓠꓴˍ ꓟꓲ ꓬꓰ-ꓢꓴ ꓟꓯꓸ ꓡꓯꓸ ꓟ꓾ ꓥꓪˍ ꓟꓲ ꓬꓰ-ꓢꓴ ꓟꓯꓸ ꓡꓯꓸ ꓟ꓿ ꓖꓳ ꓡꓱ ꓠꓬꓲ ꓣꓳꓽ ꓠꓬ ꓐꓲ ꓫꓴꓽ ꓫꓵꓽ ꓥ ꓟ ꓡꓰ ꓐꓰ ꓢꓲ ꓒꓽ ꓗꓹ ꓛꓲ ꓡꓰ ꓠ꓾ ꓢꓲ ꓒꓽ ꓬꓲ ꓟꓬ ꓢꓶꓽ ꓗꓪ ꓡꓳꓸ ꓟꓳˍ ꓕꓽ꓾ ꓬꓲ ꓠꓻ ꓑꓳ ꓑ ꓙꓽˍ ꓕꓽ꓾ ꓗꓹ ꓛꓲˍ ꓟ ꓥꓳꓽ ꓑ ꓙꓽ ꓡꓰ ꓠ꓾ ꓟꓬ ꓢꓶꓽ ꓡꓳꓸˍ ꓟ ꓛꓲ ꓒꓯꓹ ꓡꓯꓼ ꓒꓯꓹ ꓮꓽ ꓙꓵ ꓗꓪ ꓥ ꓟꓲ ꓢꓲ ꓒꓽ ꓠꓵˍ ꓟ ꓠꓯꓸꓼ ꓗꓪ ꓣꓳꓽ ꓥ ꓟꓲ ꓪꓻ ꓜꓲ ꓐꓲ ꓫꓴꓽ ꓗꓪ ꓡꓰ ꓝꓲ ꓡꓯ ꓐꓰ ꓕꓲ ꓘꓶꓽ ꓕꓯ ꓗꓪ ꓥꓳ꓿ ꓤ ꓟꓶ ꓤ ꓐꓴ ꓟꓲ ꓠꓬꓲꓽ ꓟ ꓕꓲ ꓟ꓾ ꓠꓬꓲꓽ ꓟ ꓕꓲ ꓟ ꓠꓯꓸꓼ ꓗꓪ ꓠꓬ ꓙꓲˍ ꓟ ꓗꓪ ꓔꓬ ꓗꓴꓸ ꓢꓴ ꓥ ꓡꓳ꓿ ꓬꓲ-ꓩꓴ-ꓢꓳ 5 ꓕꓱ 23 ꓝꓲ ꓗꓪ ꓘꓴ ꓜꓲ ꓞꓳ ꓪꓴꓸ ꓓꓵ ꓠꓬ ꓙꓲ-ꓢꓴ ꓥ ꓟ ꓡꓰ ꓐꓰ ꓤ ꓟꓶ ꓤ ꓪꓴꓸ ꓓꓵ ꓠꓬ ꓤ ꓖꓴ ꓥ ꓡꓳ ꓐꓰ ꓐꓳ ꓔ ꓡꓳ꓿ ꓕꓲ-ꓒꓲ 3 ꓕꓱ 6 ꓝꓲ ꓗꓪ ꓕꓲ-ꓒꓲ ꓕꓳ ꓕꓳ ꓶ 3 ꓕꓱ 6 ꓝꓲ ꓗꓪ ꓥꓪ ꓠꓲꓹ ꓵˍ ꓥꓳ꓿ ꓢ-ꓣ ꓡꓰ ꓐꓰ ꓬꓲ꓾ ꓬꓲ ꓠꓬ ꓮ-ꓐ-ꓡ-ꓦ ꓔꓯ ꓒꓵꓽ ꓛꓳ ꓢꓲ ꓬꓲ ꓔꓯ ꓢꓲ ꓒꓽ ꓐꓰ ꓘꓴˍ ꓡꓳ꓿ ꓠꓴ ꓪꓽ ꓟꓲ ꓙꓳ ꓡꓰ ꓢꓲ ꓦꓲꓸ ꓡꓰˍ ꓟ ꓟꓽ ꓙꓳ ꓙꓳ ꓙꓲˍ ꓟ ꓬꓰˍ ꓕꓯ ꓠꓽ ꓢ-ꓣ ꓬꓲ ꓮꓸ ꓟꓲꓽ ꓐꓴ ꓥ ꓡꓳ꓿ ꓪꓴ-ꓢ ꓕꓳ ꓶ ꓗꓪ ꓐꓯ ꓔ ꓟ ꓠꓬ ꓙꓲˍ ꓟ ꓠꓯꓸꓼ ꓗꓪ ꓔꓬ ꓚꓰꓼˍ ꓟ ꓤ ꓟꓶ ꓤ ꓐꓴ ꓥ ꓪ ꓙꓳ꓿ ꓮ-ꓐ-ꓡ-ꓦ ꓤ ꓟꓶ ꓢ-ꓣ ꓥ ꓟꓲ ꓮ-ꓐ-ꓡ-ꓦ ꓙꓲˍ ꓟ ꓠꓯꓸꓼ ꓗꓪ ꓔꓬ ꓢꓲ ꓠꓲ ꓬꓲ ꓔꓯ ꓢꓲ ꓒꓽ ꓘꓴˍ ꓥ ꓐꓰ ꓐꓯ ꓔꓺꓳ꓿ ꓤ ꓖꓴ ꓤ ꓟꓶ ꓬꓲ ꓔꓯ ꓓꓴ ꓠꓬ ꓢꓲ ꓒꓽ ꓬꓰ-ꓢꓴˍ ꓐꓰ ꓘꓴ ꓜꓲ ꓞꓳ ꓔꓯ ꓔꓯꓸ ꓟ ꓑꓶꓸ ꓓꓴ ꓬꓰ-ꓢꓴ ꓙꓲˍ ꓟ ꓠꓯꓸꓼ ꓗꓪ ꓔꓬ ꓟ ꓪꓴ-ꓢ ꓤ ꓠꓱ ꓐꓴ ꓠꓬ ꓬꓰ-ꓢꓴ ꓙꓲˍ ꓟ ꓠꓯꓸꓼ ꓗꓪ ꓔꓬ ꓠꓹ ꓟ ꓬꓲ ꓔꓯ ꓐꓬꓱꓽ ꓟ ꓠꓬ ꓤ ꓖꓴ ꓤ ꓟꓶ ꓔꓯ ꓐꓬꓱꓽ ꓗꓪ ꓐꓰ ꓟꓸ ꓩꓴ ꓡ ꓓꓴ ꓟ ꓥ ꓪ꓿ ꓕꓱ ꓟ ꓠꓬ ꓬꓲ-ꓩꓴ-ꓢꓳ 5 ꓕꓱ 32 ꓝꓲ ꓠꓯꓸꓼ ꓗꓪ ꓠꓬꓲꓽ ꓟ ꓡ ꓞꓳ ꓝꓴꓲˍ ꓟ ꓠꓬ ꓙꓲ-ꓢꓴˍ ꓐꓰ ꓘꓴ ꓜꓲ ꓞꓳ ꓔꓯ ꓔꓯꓸˍ ꓟ ꓥ ꓡꓳ ꓙꓳ꓿ ꓖꓳ ꓠꓬꓲ ꓜꓽ ꓖꓴ ꓙꓲˍ ꓟ ꓠꓯꓸꓼ ꓗꓪ ꓔꓬ ꓚꓰꓼˍ ꓟ ꓡꓰ ꓐꓰ ꓕꓲ ꓡꓰ ꓠꓬꓲꓸ ꓟꓲ ꓘꓴ ꓜꓲ ꓞꓳ ꓐꓴ ꓣꓳꓽ ꓙꓵꓻ ꓢꓴ ꓥ ꓟꓲ ꓬꓰ-ꓢꓴ ꓙꓲˍ ꓟ ꓠꓯꓸꓼ ꓗꓪ ꓬꓰ-ꓢꓴ ꓬꓲ ꓠꓯꓸꓼ ꓗꓪ ꓕꓱ ꓡꓱ ꓔꓬ꓿ ꓖꓳ ꓟ ꓠꓬ ꓣꓳꓽ ꓟꓽ ꓬꓰ ꓟꓽ ꓓ ꓟ ꓬꓰ-ꓢꓴ ꓠꓬ ꓣꓳꓽ ꓟꓯꓸ ꓡꓰ ꓒ꓾ ꓣꓳꓽ ꓠꓬ ꓬꓲ ꓟꓯꓸ ꓡꓰ ꓟ ꓬꓲ ꓠꓲ ꓔꓴ ꓡꓯ ꓐꓯ ꓠꓬ ꓔꓴ ꓠ ꓡꓳ꓾ ꓙꓲ ꓡꓯ ꓐꓯ ꓠꓬ ꓙꓲ ꓠ ꓡꓳ꓿ ꓕꓱ ꓡꓱ ꓐꓰ ꓬꓲ ꓙꓲˍ ꓟ ꓠꓯꓸꓼ ꓗꓪ ꓔꓬ ꓕꓯ ꓣꓳꓽ ꓠꓬ ꓚꓵ ꓚꓵ ꓟ ꓙꓵꓻ ꓢꓴ ꓟꓯꓸ ꓡꓰ ꓟ ꓒꓬꓱꓼ ꓡ ꓥꓳ ꓐꓰ ꓢꓷꓸ ꓠ ꓔ ꓡꓳ꓿ ꓤ ꓟꓶ ꓤ ꓐꓴ ꓟꓲ ꓢ ꓟ ꓕꓲ ꓟ ꓤ ꓦꓵ ꓠꓱ ꓦꓵ ꓟꓲ ꓥ ꓡꓳ꓿ ꓕꓲ ꓕꓲ-ꓟꓳ-ꓕꓲ-ꓪꓴ ꓕꓳ ꓶ 2 ꓕꓱ 15 ꓝꓲꓸ ꓗꓪ꓾ ꓕꓲ ꓕꓲ-ꓟꓳ-ꓕꓲ-ꓪꓴ 2 ꓕꓱ 15 ꓝꓲꓸ꓾ 15 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓤ ꓟꓶ ꓤ ꓐꓴ ꓠꓬ ꓤ ꓦꓵ ꓠꓱ ꓦꓵ ꓢꓲ ꓙꓵꓻ ꓠꓲꓹ ꓐꓰ ꓠꓵ ꓠꓲꓹ ꓐꓰ ꓢꓲꓽ ꓫꓬ ꓟ ꓗꓪ ꓜꓳꓽˍ ꓟ ꓚꓱꓹ ꓗꓪ ꓚ ꓔꓬ ꓐꓷˍ ꓠꓬ ꓚꓳꓸ ꓟꓶˍ ꓥꓳ꓿ ꓤ ꓟꓶ ꓤ ꓐꓴ ꓟꓲꓽ ꓐꓬꓱꓽ ꓘꓶꓽ ꓢ ꓟ ꓕꓲ ꓟ ꓠꓬ ꓟꓬꓽ ꓡ ꓐꓶꓹ ꓡ ꓓꓴ ꓤ ꓦꓵ ꓠꓱ ꓦꓵ ꓢꓲ ꓟꓲ ꓠꓯ ꓗꓪ ꓮꓽ ꓟꓬꓹ ꓞꓳ ꓤ ꓔꓬ ꓐꓲ ꓡꓰ ꓠꓹ ꓟ ꓥ ꓪ꓿ ꓕꓱ ꓡꓱ ꓟ ꓐꓶꓸ ꓓꓴ ꓟꓬꓽ ꓡ ꓐꓶꓹ ꓡ ꓝꓲ ꓢꓴ ꓠꓬ ꓤ ꓟꓶ ꓤ ꓐꓴ ꓥꓳ꓿ ꓞꓳ ꓑ ꓤ ꓠꓽ ꓠꓬ ꓠꓬꓹ ꓥ ꓟꓲ ꓮꓸ ꓫꓵ ꓕꓲ ꓟ ꓡꓰ ꓟꓽ ꓬꓲ ꓐꓶꓹ ꓕꓲ ꓟ ꓟꓽ ꓓꓳ ꓡ ꓟꓽ ꓒꓬꓱꓼ ꓡ ꓐ ꓡ꓿ ꓤ ꓟꓶ ꓤ ꓐꓴ ꓠꓬ ꓟꓬꓽ ꓡ ꓐꓶꓹ ꓡ ꓝꓲ ꓤ ꓮ ꓐꓲ ꓮꓸ ꓟꓲꓽ ꓦꓵꓻ ꓠꓹ ꓟ ꓪꓴ-ꓢ ꓡꓰ ꓬꓲ ꓪꓽ ꓔꓯ ꓙꓵꓽ ꓪ ꓖꓶ ꓔ ꓪ꓿ ꓖꓳ ꓡꓱ ꓥ ꓟ ꓑꓶꓸ ꓓꓴ ꓟ-ꓕꓲ 11 ꓕꓱ 11 ꓝꓲꓸ ꓗꓪ ꓐꓯ ꓕꓯ ꓞꓳ ꓑ ꓤ ꓠꓬ ꓤ ꓘꓹ ꓥ ꓟꓲ ꓮꓽ ꓔꓳ ꓤ ꓘꓹ ꓠꓬ ꓥꓳ꓿ ꓤ ꓟꓶ ꓤ ꓗꓪ ꓐꓰ ꓓꓳ ꓡ ꓢꓴ ꓕꓲ ꓕꓲ ꓥ ꓪ꓿ ꓤ ꓟꓶ ꓤ ꓡꓰ ꓦꓵꓻ ꓔ ꓢꓴ ꓒ ꓫꓬꓼ ꓟ ꓠꓬ ꓗꓳ ꓓꓵꓽ ꓔꓲꓹ ꓖꓶ ꓢꓴ ꓬꓳ-ꓦ ꓔꓯ ꓢꓲ ꓪꓴꓽˍ ꓟ ꓟꓽ ꓙꓳˍ ꓐꓰ ꓟ-ꓕꓲ 11 ꓕꓱ 11 ꓝꓲꓸ ꓗꓪ ꓐꓳ ꓔ꓿ ꓤ ꓟꓶ ꓤ ꓡꓰ ꓟꓽ ꓦꓵꓻ ꓠꓬꓲˍ ꓟ ꓠꓽ ꓮꓸ ꓓꓯꓽ ꓕꓲ ꓟ ꓓꓰꓽ ꓥꓳ꓿ ꓠꓲꓹ ꓐꓯꓼ ꓟ ꓙꓵꓻ ꓠꓽ ꓤ ꓟꓶ ꓤ ꓡꓯꓼ ꓛꓲ ꓗꓪ ꓦꓵꓻ ꓓꓳ ꓡ ꓢꓴ ꓓꓰꓽ ꓥ ꓪ꓿ ꓤ ꓟꓶ ꓤ ꓐꓴ ꓠꓬ ꓤ ꓟꓬꓽ ꓠꓱ ꓟꓬꓽ ꓡ ꓠꓹ ꓟ ꓢꓯꓼ ꓕꓵꓼ ꓢꓴ ꓢꓯꓼ ꓩꓴ ꓢꓴ ꓥꓳ꓿ ꓤ ꓠꓱ ꓦꓵꓻ ꓕꓯ ꓞꓳ ꓑ ꓤ ꓫꓵꓻ ꓥꓴ ꓐꓯ ꓠꓬ ꓗꓳ ꓗꓪ ꓮꓽ ꓠꓱ ꓞꓳ ꓟꓳꓽ ꓠꓲ ꓐꓯ ꓓꓴ ꓟ ꓠꓬ ꓪꓽ ꓖꓴˍ ꓕꓽ ꓫꓵꓻ ꓚꓰꓼ꓿ ꓤ ꓟꓶ ꓤ ꓫꓵꓻ ꓥꓴ ꓐꓯ ꓠꓬ ꓤ ꓦꓵꓻ ꓠꓱ ꓦꓵꓻ ꓕꓽ ꓫꓵꓻ ꓚꓰꓼ ꓥ ꓙꓳ꓿ ꓮꓽ ꓟꓶ ꓢꓲ ꓠꓲ ꓠꓯ ꓞꓲꓼ ꓦꓲ ꓙꓳ ꓡ ꓦꓵꓻ ꓟꓽ ꓓ ꓠꓬ ꓘꓶꓽ ꓡꓳ ꓩꓴ ꓕꓱ ꓡꓱ ꓬꓰ ꓠꓹ ꓧꓪ ꓠꓲ ꓢꓲ ꓤ ꓟꓶ ꓤ ꓤ ꓔꓯ ꓜꓶꓻ ꓙꓳ ꓟꓯꓻ ꓙꓳˍ ꓟ ꓕꓱ ꓟ ꓥꓳ꓿ ꓮ ꓠꓱ ꓕꓲ ꓫꓵꓽ ꓠꓯ ꓞꓲ ꓦꓲ ꓟꓽ ꓙꓳˍ ꓟ ꓦꓬꓼ ꓠꓬꓲ ꓗꓪ ꓠꓽ ꓦꓱ ꓟꓽ ꓘꓴ ꓠꓬ ꓫꓵꓻ ꓗ ꓟ ꓓꓰꓽ ꓥꓳ꓿ ꓢꓯꓼ ꓟꓬ ꓑ ꓢꓲ ꓠꓲ ꓣꓳ ꓤ ꓣꓳ ꓠꓱ ꓐꓱ ꓶ ꓟ ꓮ ꓟ ꓢꓯꓼ ꓟꓬ ꓑ ꓕꓱ ꓡꓱ ꓔ ꓪꓳ ꓫꓵꓽ ꓥ ꓪ꓿ ꓖꓳ ꓡꓱ ꓠꓬꓲ ꓓꓰ ꓗꓪ ꓟꓹ ꓟ ꓠꓵ ꓠꓲꓹ ꓓꓽ ꓟ ꓐꓳˍ ꓓꓴ ꓟ ꓮꓽ ꓘꓶꓸ ꓐꓳ ꓜꓳꓽ꓿ ꓮ ꓡꓲꓳ ꓐꓯ ꓠꓬ ꓠꓴ ꓔꓯ ꓥꓪ ꓔꓯ ꓟꓹ ꓟ ꓠꓲꓹ ꓠꓵ ꓠꓲꓹ ꓠꓵ ꓢꓲ ꓬꓲ ꓢꓯꓼ ꓟꓬ ꓖꓶ ꓗꓷ ꓗꓪ ꓛꓲ ꓟꓲꓽ ꓟ ꓟꓯꓻ ꓢꓲ ꓠꓲ ꓣꓳ ꓔꓯ ꓦꓵꓻ ꓪꓴꓽ ꓡ꓿ ꓦꓵꓻ ꓕꓲ ꓖꓼ ꓡꓰ ꓟꓽ ꓥ ꓮꓸ ꓚꓵꓹ ꓔꓳ ꓪꓴꓽ ꓡ꓿ ꓕꓲ ꓠꓬꓲ ꓡꓰ ꓕꓲ ꓠꓬꓲ ꓞꓲꓽ ꓪꓴꓽ ꓡꓯꓹ ꓪꓴꓽ ꓡ꓿ ꓢꓷꓸ ꓠꓲꓹ ꓗꓪ ꓪꓴꓽ ꓡ ꓝꓲ ꓟꓴ ꓡ ꓝꓲ ꓤ ꓠꓱ ꓟꓬꓽ ꓡ ꓠꓹ ꓟ ꓐꓱ ꓶ꓾ ꓤ ꓠꓱ ꓔꓯ ꓙꓵꓻ ꓡ ꓠꓹ ꓟ ꓐꓱ ꓶ꓾ ꓣꓳ ꓮ ꓟ ꓐꓴ ꓠꓲ ꓢꓯꓼ ꓕꓵꓼ ꓢꓯꓼ ꓩꓴ ꓢꓲ ꓠꓲ ꓮꓸ ꓫꓵ ꓟꓽ ꓙꓳ꓿ ꓥꓪ ꓠꓴꓽ ꓧꓶꓸ ꓔꓯ ꓬꓲꓻ ꓚꓳ ꓓꓰ ꓗꓪ ꓔꓬ ꓤ ꓠꓽ ꓳ ꓡꓰ ꓥꓳ꓿ ꓡꓲ ꓟꓳ ꓔꓲ ꓐꓯ ꓓꓴ ꓟ ꓢꓶꓹ ꓢꓶ ꓧꓪꓽ ꓗꓳ ꓢꓶꓹ ꓢꓶ ꓟ ꓠꓽ ꓬꓲ ꓟꓹ ꓟ ꓟ ꓠꓽ ꓟꓽ ꓜꓽ ꓟ ꓕꓲ ꓢꓶꓽ ꓪꓴꓽ ꓡ ꓖꓴ ꓠꓲ ꓕꓲ ꓡꓲ ꓠꓹ ꓦ ꓢꓲ ꓠꓲ ꓪꓴꓽ ꓞꓳ ꓔꓯ ꓪꓴꓽ ꓒꓴ ꓟ ꓪꓴꓸ ꓕꓲ ꓦꓬꓼ ꓠꓬꓲ ꓗꓪ ꓠꓬ ꓬꓲ ꓟꓳꓸ ꓪꓽ ꓓꓰꓽ ꓪ ꓜꓽ ꓓꓻ ꓫꓵꓽ ꓥꓳ꓿ ꓢꓶꓹ ꓢꓶ ꓕꓲ ꓢꓶꓽ ꓟ ꓕꓲ ꓟꓳꓸ ꓪ ꓡꓰ ꓔ ꓟ ꓦꓬꓼ ꓠꓬꓲ ꓗꓪ ꓕꓲ ꓡꓲ ꓬꓰ ꓢꓲ ꓬꓲ ꓤ ꓟ ꓔꓯ ꓢꓷꓸ ꓠꓲꓹ ꓢꓳ ꓝꓲ ꓙꓳꓽ ꓦꓬꓼ ꓗꓷ ꓩꓴ ꓐꓴ ꓞꓶꓽ ꓟꓶ ꓛꓲ ꓪꓴꓽ ꓠ ꓔ ꓠꓬ ꓪꓴꓻ ꓖꓶ ꓕꓱ ꓡꓱ ꓬꓰˍ ꓟ ꓮ ꓟ ꓠꓵ ꓠꓲꓹ ꓐꓯˍ ꓟ ꓕꓱ ꓟ ꓠꓽ ꓠꓲ ꓥ ꓤ ꓠꓱ ꓟ ꓞꓳ ꓛꓲ ꓒꓬꓱꓽ ꓝꓲ ꓢꓳꓽ ꓠꓯꓸꓼ ꓗꓪ ꓞꓰꓻ ꓝꓲ ꓢꓷꓸ ꓠꓲꓹ ꓖꓶ ꓕꓽ ꓢꓳ ꓗꓹ ꓠꓬ ꓝꓲˍ ꓟꓲꓽ ꓬꓲꓼ ꓤ ꓖꓳ ꓑꓲꓸ ꓤ ꓠꓴ ꓤ ꓤ ꓓꓴ ꓪ ꓕꓽ ꓓꓻꓳ꓿ ꓪꓴꓸ ꓡꓲ ꓓꓵꓽ ꓙꓳ ꓫꓵꓽ ꓠꓽ ꓮ ꓟ ꓪꓴꓸ ꓠꓶꓸ ꓗꓪ ꓠꓽ ꓕꓲ ꓘꓶꓽ ꓡꓰ ꓟꓽ ꓓꓯꓹ꓿ ꓥ ꓤ ꓥ ꓟꓲ ꓕꓱ ꓟ ꓠꓽ ꓠꓲ ꓬꓲ ꓜꓶꓻ ꓠꓯꓸꓼ ꓗꓪ ꓙꓵꓻ ꓝꓲ ꓮꓽ ꓐꓽ ꓐꓴ ꓮ ꓟ ꓐꓴ ꓜꓶꓻ ꓗꓪ ꓠꓽ ꓫꓸ ꓙꓵ ꓟꓶꓽ ꓙꓲˍ ꓥ꓿ ꓠꓴ ꓪꓽ ꓜꓶꓻ ꓗꓪ ꓠꓬ ꓔꓬ ꓢ ꓙꓳ ꓢ ꓝꓲ ꓪꓴꓽ ꓡ ꓟꓴ ꓡ ꓝꓲ ꓗꓹ ꓛꓲ ꓡꓰ ꓝꓲ ꓔꓬ ꓙꓵ ꓡꓰ ꓝꓲ ꓐꓯˍ ꓟ ꓠꓲꓹ ꓟ ꓠꓬ ꓮ ꓟ ꓐꓴ ꓠꓵꓻ ꓠꓲꓹ ꓠꓯꓸꓼ ꓗꓪ ꓐꓲ ꓞꓹ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓠꓴ ꓟ ꓐꓰ ꓥꓪ ꓔꓯ ꓥ ꓟꓲ ꓮ ꓟ ꓠꓲ ꓦꓵꓻ ꓪꓴꓽ ꓡ ꓟ ꓡꓰ ꓟꓽ ꓞꓲ ꓢꓷꓸ ꓠꓲꓹ ꓗꓪ ꓪꓴꓽ ꓡ ꓟ ꓮ ꓠꓯ ꓮ ꓡꓲ ꓟ ꓔꓯ ꓖꓳ ꓡꓱ ꓙꓳˍ ꓥꓳ꓿ ꓠꓴ ꓟ ꓠꓲ ꓢꓷꓸ ꓠꓲꓹ ꓢꓳ ꓦꓬꓼ ꓐꓯ ꓞꓶꓽ ꓞꓲ ꓐꓯ ꓞꓶꓽ ꓗꓪ ꓖꓶ ꓛꓲ ꓩꓴ ꓢ ꓖꓶ ꓮꓽ ꓙꓵ ꓟ ꓬꓲ ꓫꓬꓹ ꓟꓽ ꓗꓴꓸ ꓔ ꓕꓽ ꓬꓲ ꓐꓲ ꓫꓬꓹ ꓟꓽ ꓗꓴꓸ ꓔ ꓕꓽ ꓮ ꓟꓶ ꓙꓳˍ ꓙꓳˍ ꓤ ꓠꓱ ꓕꓲ ꓠꓶꓸ ꓕꓲ ꓜꓴꓻ ꓟ ꓔꓯ ꓢ ꓘꓳꓼ ꓛꓲ ꓡꓳꓼ ꓢꓴ ꓜꓴꓻ ꓟ ꓔꓯ ꓠꓸ ꓡꓰ ꓐꓴ ꓞꓶꓽ ꓗꓪ ꓖꓶ ꓙꓳꓽ ꓦꓬꓻ ꓖꓰ ꓓꓴ ꓟ ꓐꓴ ꓞꓶꓽ ꓗꓪ ꓖꓶ ꓛꓲ ꓩꓴꓸ ꓙꓲꓽ ꓙꓲ ꓢ ꓖꓶ ꓤ ꓟꓶ ꓤ ꓪꓴꓸ ꓕꓶꓻ ꓔꓯ ꓐꓯ ꓪ ꓔꓯ ꓗꓪ ꓪꓴꓸ ꓞꓱꓽ ꓔ ꓔ ꓐꓯ ꓠꓲ ꓧꓶꓹ ꓖꓶ ꓕꓱ ꓡꓱ ꓬꓰ ꓢꓲ ꓠꓲ ꓮꓽ ꓟ ꓠꓲ ꓕꓱ ꓔꓲ ꓔꓲ ꓚꓳ ꓩꓴ ꓢꓲ ꓠꓲ ꓤ ꓖꓴ ꓤ ꓡꓯꓸ ꓒꓳꓹ ꓡ ꓢꓲ ꓠꓲ ꓓꓻ ꓟ ꓢꓶꓸ ꓟ ꓒꓬꓱꓼ ꓡ ꓝꓲ ꓗꓴꓸ ꓢꓴ ꓒꓬꓱꓼ ꓡ ꓝꓲ ꓙꓵꓻ ꓢꓴ ꓒꓬꓱꓼ ꓡ ꓝꓲ ꓙꓽ ꓗꓴꓸ ꓠꓲꓹ ꓙꓳ ꓢꓴ ꓒꓬꓱꓼ ꓡ ꓠꓹ ꓟ ꓠꓬ ꓮ ꓟ ꓐꓴ ꓓꓰ ꓦꓵꓻ ꓙˍ ꓟ ꓡꓰ ꓟꓽ ꓞꓲ ꓕꓱ ꓡꓱ ꓢꓯꓼ ꓒꓴ ꓢꓯꓼ ꓒꓴˍ ꓟ ꓗꓪ ꓐꓰ ꓒꓬꓱꓼ ꓡꓳ ꓫꓵꓽ ꓥ ꓐꓷ ꓐꓰ ꓢꓷ ꓪ ꓓꓻ ꓥ꓿ ꓖꓳ ꓡꓱ ꓠꓬꓲ ꓤ ꓠꓱ ꓦꓵꓻ ꓟꓲꓽ ꓗꓪ ꓪꓴꓸ ꓢꓯꓼ ꓒꓴ ꓗꓷˍ ꓟ ꓡꓰ ꓐꓰ ꓕꓲ-ꓟꓳ-ꓕꓲ-ꓪꓴ ꓐꓴ ꓔꓯ ꓥ ꓟꓲ ꓬꓲ ꓟꓹ ꓟ ꓐꓴ ꓡꓰ ꓮꓽ ꓘꓶꓸ ꓜꓳꓽ ꓡ ꓠꓹ ꓟ ꓦꓻ ꓚꓱꓹ ꓗꓪ ꓪꓴ-ꓢ ꓔꓯ ꓠꓲꓹ ꓠꓴ ꓚꓱꓹ ꓗꓪ ꓥ ꓟꓲ ꓮ ꓟ ꓐꓴ ꓡꓰ ꓙꓲꓻ ꓙꓲ ꓟꓸ ꓩꓴ ꓡ꓿ ꓠꓬꓲꓸ ꓟꓲ ꓳꓸ ꓟ ꓔꓯ ꓓꓵꓽ ꓙꓽˍ ꓐꓯ ꓥꓪ ꓠꓴꓽ ꓔꓯ ꓖ ꓟ ꓔꓯ ꓟꓸ ꓦꓳ ꓫꓵꓽ ꓥꓳ꓿ ꓖꓳ ꓡꓱ ꓥ ꓟꓲ ꓢꓷꓸ ꓡ ꓗꓴꓸ ꓡ ꓮ ꓔꓯ ꓔꓲ ꓢꓲꓽ ꓡ ꓕꓽ ꓠꓽ ꓞꓳ ꓟꓳꓽ ꓠꓽ ꓖꓰ ꓖꓴ ꓪ꓿ ꓕꓲ ꓡꓰ ꓔ ꓐꓴ ꓮ ꓟ ꓐꓴ ꓠꓲ ꓕꓲ ꓟꓶꓼ ꓘꓶꓽ ꓟꓶꓼ ꓘꓶꓽ ꓛꓲ ꓐꓯ ꓟꓴꓽ ꓖꓪ ꓟꓸ ꓟꓽ ꓬꓲꓼ ꓟꓲ ꓕꓳ ꓶ ꓟꓸ ꓖꓴ ꓟꓴꓽ ꓖꓪ ꓖꓪ ꓟꓸ ꓖꓴ ꓟꓴꓽ ꓖꓪ ꓜꓽ ꓜꓽ ꓖꓪ ꓟꓸ ꓖꓴ ꓪꓴꓽ ꓗꓪ ꓚꓳꓸ ꓠꓶꓸ ꓟ ꓗꓪ ꓪꓴꓽ ꓖꓴ ꓢꓲ ꓠꓲ ꓪꓴ-ꓢ ꓔꓯ ꓙꓳ ꓒꓵꓽ ꓗꓪ ꓟ ꓡ ꓞꓳ ꓒꓬꓱꓼ ꓡ ꓝꓲ꓿ ꓠꓬꓲꓸ ꓟꓲ ꓣꓳ ꓮ ꓟ ꓣꓱꓽ ꓢꓴ ꓐꓴˍ ꓟꓲ ꓕꓱ ꓡꓱ ꓥꓳ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓐꓴ ꓮ ꓟ ꓚꓵ ꓚꓵ ꓟ ꓟꓲ ꓡꓰ ꓥꓳ꓿ ꓮ ꓟꓶ ꓣꓳ ꓦ ꓡꓱ ꓢꓴ ꓪꓴ-ꓢ ꓤ ꓠꓱ ꓮꓽ ꓙꓵ ꓟ ꓠꓬ ꓟ-ꓕꓲ 28 ꓕꓱ 19 ꓝꓲ 20 ꓝꓲ ꓗꓪ ꓡꓳꓸ ꓠꓬ ꓕꓯ ꓠꓴ ꓪꓽ ꓠꓬ ꓙꓰ ꓢꓲ ꓞꓳ ꓫꓵꓽ ꓥ ꓔ ꓑꓳꓸ ꓔꓯ ꓶꓼ ꓓꓳ ꓚ ꓟꓸ ꓖꓶ꓿ ꓙꓵꓻ ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓖꓶ ꓕꓱ ꓡꓱ ꓐꓯˍ꓿ ꓟꓴꓽ ꓗꓪ ꓦꓲ ꓗꓪ ꓬꓰ-ꓢꓴ ꓐꓱ ꓶ ꓤ ꓦꓵ ꓠꓱ ꓦꓵ ꓠꓹ ꓟ ꓠꓬꓲꓸ ꓟꓲ ꓣꓳ ꓔꓯ ꓶꓻ ꓚꓰꓹ ꓔ ꓪ꓿ ꓬꓰ-ꓢꓴ ꓠꓯ ꓣꓳ ꓟꓯꓸ ꓡꓰ ꓒ ꓥ ꓢꓲ ꓣꓳ ꓠꓬ ꓬꓲ ꓛꓵꓽ ꓟ ꓡꓯꓸ ꓟ ꓥ ꓕꓯ ꓣꓳ ꓗꓪ ꓐꓰ ꓤ ꓦꓵ ꓠꓱ ꓦꓵ ꓖꓶ ꓠꓹ ꓟ ꓟꓽ ꓦ ꓡꓱ ꓢꓴ ꓦ ꓡꓱ ꓡ ꓠꓹ ꓟ ꓪꓴ-ꓢ ꓔꓯ ꓟꓽ ꓢꓷꓸ ꓢꓴ ꓟꓴꓽ ꓗꓪ ꓦꓲ ꓗꓪ ꓙꓰ ꓢꓴ ꓛꓳꓽ ꓒꓯꓹ ꓟꓬꓽ ꓡ ꓠꓹ ꓟ ꓟꓲꓽ ꓟꓯꓻ ꓢꓴ ꓬꓲꓼ ꓜꓴ ꓟ ꓠꓬꓲꓸ ꓟꓲ ꓪꓴ-ꓢ ꓔꓯ ꓦ ꓡꓱ ꓢꓴ ꓐꓴ ꓣꓳ ꓘꓴ ꓜꓲ ꓞꓳ ꓐꓴ ꓕꓲ ꓜꓴ ꓟ ꓥ ꓪ꓿ ꓖꓳ ꓡꓱ ꓥ ꓟ ꓑꓶꓸ ꓓꓴ ꓥꓪ ꓠꓴ ꓔꓯ ꓐꓯ ꓖꓶ꓾ ꓠꓴ ꓟꓲ ꓢꓴ ꓔꓯ ꓐꓯ ꓖꓶ꓾ ꓗꓳꓸ ꓑꓳꓸ ꓠꓽ ꓗꓳꓸ ꓑꓳꓸ ꓔꓲ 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 ꓐꓯ ꓟꓸ ꓖꓶ ꓠꓹ ꓟ ꓶꓻ ꓠꓬ ꓠꓴ ꓐꓰ ꓥꓪ ꓔꓯ ꓚꓰꓹ ꓞꓹ ꓡꓳ ꓐꓰ ꓢꓷꓸ ꓪ ꓓꓻ ꓡꓳ꓿ ꓥ ꓡꓳ ꓬꓲꓼ ꓤ ꓠꓬꓲ ꓤ ꓐꓴ꓿ ꓖꓳ ꓡꓱ ꓥ ꓟꓲ ꓔꓲ ꓗꓪ ꓐꓯ ꓠꓲꓹ ꓫꓵˍ ꓟ ꓕꓱ ꓟ ꓠꓽ ꓠꓲ ꓠꓬꓲꓸ ꓟꓲ ꓣꓳꓽ ꓙꓵꓽ ꓢꓴˍ ꓟꓲ ꓖꓳ ꓡꓱ ꓪꓴ-ꓢ ꓤ ꓠꓱ ꓦꓵꓻ ꓠꓹ ꓟ ꓟꓲꓽ ꓟ ꓕꓱ ꓦꓵꓻ ꓔꓬ ꓥꓳ꓿ ꓮ ꓡꓲ ꓔ ꓕꓲ ꓣꓳ ꓕꓲ ꓟꓲꓽ ꓬꓰ ꓔꓯ ꓠꓯ ꓗꓷ ꓕꓲ ꓣꓳ ꓟ ꓠꓬ ꓦꓲ ꓢꓲꓹ ꓟꓲꓽ꓾ ꓕꓲ ꓣꓳ ꓟ ꓠꓬ ꓮꓸ ꓫꓵ ꓮꓸ ꓫꓵ ꓟꓲꓽ꓾ ꓜꓽ ꓚ ꓪꓴꓽ ꓚ ꓟꓲꓽ꓾ ꓕꓲ ꓣꓳ ꓕꓲ ꓟꓲꓽ ꓕꓲ ꓣꓳ ꓕꓲ ꓟꓲꓽ ꓬꓰ ꓕꓽ ꓢꓲ ꓠꓲ ꓪꓴ-ꓢ ꓟꓲꓽ ꓟ ꓗꓪ ꓐꓲ ꓜꓲꓼ ꓡ ꓥꓳ ꓡꓯ꓿ ꓟꓸ ꓟꓲ ꓚ ꓢꓴˍ ꓟꓲ ꓙꓳ ꓠ ꓔ꓾ ꓠ ꓠꓹ ꓢꓴˍ ꓟꓲ ꓙꓳ ꓠ ꓗꓹ꓾ ꓪꓴꓸ ꓗꓪ ꓢꓯꓼ ꓖꓶ ꓢꓴˍ ꓟꓲ ꓙꓳ ꓠ ꓗꓹ꓿ ꓮꓽ ꓟꓬꓹ ꓫꓵ ꓕꓱ ꓡꓱ ꓟꓲꓽ ꓣꓱꓽ ꓬꓯꓼˍ ꓟ ꓡꓰ ꓐꓰ ꓣꓳ ꓪꓴ-ꓢ ꓤ ꓠꓱ ꓐꓴ ꓠꓬ ꓥꓪ ꓠꓽ ꓟꓸ ꓒ ꓟꓽ ꓥ ꓠꓬꓲ ꓮꓸ ꓫꓵ ꓟꓽ ꓥ ꓓꓳ ꓕꓽ ꓐꓯ꓿ ꓠꓴˍ ꓟꓲ ꓠꓴ ꓐ ꓡ ꓟ ꓔꓯ ꓛꓳ ꓢꓲ ꓟꓶꓽ ꓛꓵꓽ ꓟ ꓙꓵꓽ ꓑꓬꓹ ꓠꓬꓲꓽ ꓑꓬꓹ ꓤ ꓟ ꓠꓬ ꓮꓽ ꓙꓵ ꓢꓴ ꓕꓯꓽ ꓢꓲ ꓗꓪ ꓔꓲ ꓟꓬꓽ ꓡꓰꓳ ꓐꓰ ꓬꓰ-ꓢꓴ ꓕꓱ ꓡꓱ ꓐꓯˍ ꓪ꓿ ꓥꓳ꓾ ꓠꓴ ꓠꓲꓹ ꓟ ꓗꓪ ꓚꓳꓸ ꓠꓴ ꓠꓲꓹ ꓟ ꓚꓰ ꓗꓪ ꓚꓳꓸ ꓓꓵꓽ ꓓꓵꓽ ꓠꓬꓲ ꓬꓰˍ ꓟ ꓠꓬ ꓬꓲ ꓧꓶꓸ ꓤ ꓕꓲ ꓫꓵꓽ ꓥ ꓟꓲ ꓡꓯꓼ ꓡꓳꓽˍ ꓟ ꓔꓯ ꓢꓲ ꓢꓪꓸ ꓔꓳ ꓫꓵꓽ ꓥꓳ꓿ ꓮꓸ ꓠꓬꓲ ꓟꓲꓽ ꓓꓽ ꓟ ꓬꓰ ꓡ ꓥ ꓟꓲ ꓠꓬ ꓒꓴ ꓔ ꓔ ꓟꓷꓽ ꓠꓷꓹ ꓡꓰ ꓔꓴꓽ ꓡꓵꓽ ꓔꓴꓽ ꓡꓵꓽ ꓠꓲꓹ ꓢꓲꓽ ꓠꓲꓹ ꓠ ꓔꓴꓽ ꓔꓴꓽ ꓬꓰ ꓡ ꓕꓽ ꓠꓽ ꓪꓴ-ꓢ ꓠꓬ ꓕꓲ ꓧꓶꓻ ꓡꓰ ꓟꓽ ꓢꓳꓸ ꓡ꓿ ꓠꓬꓲꓸ ꓟꓲ ꓪꓴ-ꓢ ꓔꓯ ꓟꓽ ꓙꓳ ꓒꓵꓽ ꓢꓴ ꓐꓴ ꓠꓽ ꓟꓽ ꓓ ꓟꓽ ꓞ ꓟꓲꓽ ꓬꓲꓻ ꓝꓲ ꓡ ꓕꓽ ꓔꓵꓽ ꓙ ꓔꓵꓽ ꓙꓽ ꓙꓽ ꓟꓶ ꓓꓳ ꓙꓬ ꓖꓴ ꓓꓶ ꓢꓲ ꓡ ꓟ ꓦꓬꓼ ꓠꓬꓲ ꓗꓪ ꓠꓽ ꓥꓪ ꓠꓴꓽ ꓜꓶꓻ ꓦꓬꓼ ꓠꓬꓲ ꓗꓪ ꓠꓽ ꓠꓬ ꓟ ꓓꓱꓽ ꓟ ꓠꓲꓹ ꓞ ꓘꓶꓻ ꓢꓲ ꓠꓲ ꓬꓲ ꓧꓪꓸ ꓒ ꓟ ꓟꓽ ꓟꓳꓻ ꓕꓽ ꓠꓲꓹ ꓞ ꓪꓴꓸ ꓗꓪ ꓔꓯ ꓗꓷ ꓩꓴ ꓖꓶ ꓬꓲ ꓗꓹ ꓟ ꓙ ꓦꓴ ꓫꓬꓼ ꓕꓲ ꓗꓪ ꓓꓶꓽ ꓠꓱꓸ ꓦꓱꓽ ꓟ ꓔꓲꓽ ꓐꓯ ꓕꓽ ꓠꓽ ꓮꓽ ꓖꓴ ꓠꓬ ꓡꓰ ꓔꓲ ꓧꓪꓸ ꓤ ꓫꓵꓻ ꓡ ꓪꓴꓸ ꓫꓵꓽ ꓥ ꓟ ꓑꓶꓸ ꓓꓴ ꓠꓬ ꓟ ꓓꓱꓽ ꓢꓲ ꓕꓱ ꓡꓳ ꓕꓱ ꓠꓲꓹ ꓞ ꓗꓷ ꓬꓲ ꓧꓪꓸ ꓒ ꓟ ꓠꓲꓹ ꓞ ꓟꓽ ꓛꓵ ꓡ ꓕꓽ ꓠꓲꓹ ꓞ ꓔꓲ ꓡꓰ ꓑꓲꓸ ꓪꓴꓸ ꓟ ꓠꓲꓹ ꓟ ꓔꓱꓽ ꓢꓲ ꓬꓰˍ ꓡ ꓦ ꓡꓱ ꓐꓳ ꓢꓲ ꓬꓰˍ ꓡ ꓮ ꓡꓲ ꓟꓽ ꓬꓰ ꓢꓲ ꓠꓲ ꓡꓵ ꓟꓽ ꓠꓯꓺ ꓧꓪꓽ ꓠꓲ ꓢꓲ ꓠꓲꓹ ꓢꓲꓽ ꓠꓲꓹ ꓠ ꓔꓵꓽ ꓙꓽ ꓔꓵꓽ ꓬꓰˍ ꓟ ꓥꓳ꓿ ꓪꓴ-ꓢ ꓟꓲꓽ ꓙꓬ ꓗꓪ ꓖꓳ ꓡꓱ ꓫꓵꓽ ꓠꓽ ꓙꓲ ꓖꓴ ꓟꓽ ꓙꓳˍ ꓟ꓿ ꓪꓴ-ꓢ ꓟꓲꓽ ꓙꓬ ꓗꓪ ꓠꓽ ꓮꓸ ꓔꓲꓸ ꓤ ꓬꓲ ꓧꓶꓸ ꓤ ꓐꓰ ꓪꓴ-ꓢ ꓥꓪ ꓔꓯ ꓢꓯꓸ ꓔꓬ ꓝꓸ ꓠꓬꓲ ꓠꓬꓲꓸ ꓟꓲ ꓥꓪ ꓔꓯ ꓜꓶꓻ ꓙꓳ ꓟꓬ ꓙꓳ ꓝꓸ ꓠꓬꓲ ꓟꓽ ꓠ ꓟꓽ ꓒꓬꓽ ꓠꓬꓲ ꓡꓳꓸ ꓘꓶꓸ ꓚꓵꓸ ꓟꓳꓻ ꓓꓳ ꓟꓳꓻ ꓓꓳ ꓫꓵꓸ ꓥ ꓟꓲ ꓮ ꓗꓪ ꓖꓶ ꓟꓽ ꓙꓵꓽ ꓧꓳ ꓪ ꓡꓰ ꓬꓲ ꓛꓲ ꓒꓯꓹ ꓡꓯꓼ ꓒꓯꓹ ꓗꓷ ꓡꓯꓼ ꓠꓬꓲ ꓛꓲ ꓶꓻ ꓟꓽ ꓓꓴꓽ ꓟꓽ ꓘꓱꓹ ꓠꓬꓲ ꓪꓴ-ꓢ ꓠꓴ ꓔꓯ ꓫꓸ ꓟꓳ ꓐꓯ ꓢꓲ ꓬꓲ ꓔꓯ ꓠꓲꓹ ꓠꓵˍ ꓟ ꓠꓲꓹ ꓟ ꓗꓪ ꓐꓰ ꓬꓲ ꓔꓯ ꓫꓸ ꓟꓳˍ ꓟ ꓠꓲꓹ ꓟ ꓗꓪ ꓐꓰ ꓬꓲ ꓟꓲꓽ ꓗꓪ ꓣꓱꓽ ꓙ ꓕꓽ ꓠꓽ ꓕꓲ ꓪꓰꓼ ꓕꓲ ꓟ ꓥ ꓟꓲ ꓠꓴ ꓠꓲꓹ ꓟ ꓗꓪ ꓓꓻˍ ꓟ ꓑꓶꓸ ꓓꓴ ꓡꓯꓼ ꓡꓳ ꓛꓲ ꓡꓳˍ ꓟ ꓑꓶꓸ ꓓꓴ ꓳꓸ ꓟ ꓠꓬ ꓠꓻ ꓒ ꓕꓲ ꓪꓴ-ꓢ ꓠꓴ ꓔꓯ ꓢꓪꓸ ꓖꓶˍ ꓥꓳ꓿ ꓖꓳ ꓠꓬꓲ ꓣꓳ ꓠꓬ ꓮ ꓟ ꓐꓴ ꓠꓲ ꓦꓵꓻ ꓪꓴꓽ ꓡ ꓟ ꓡꓰ ꓐꓰ ꓮ ꓟ ꓐꓴ ꓢꓯꓸ ꓔꓬ ꓢꓴ ꓐꓴ ꓠꓽ ꓮ ꓟ ꓐꓴ ꓔꓯ ꓥ ꓟꓲ ꓮꓸ ꓫꓵ ꓟꓽ ꓙꓳ ꓖꓶ ꓫꓸ ꓟꓴ ꓐꓯ ꓠꓽ ꓟ ꓕꓽ ꓟꓲ ꓡꓰ ꓝꓲ ꓶꓼ ꓤ ꓟꓵꓽ ꓗꓪ ꓔꓬ ꓖꓶ ꓠꓲ ꓕꓲ ꓘꓳꓼ ꓟ ꓗꓪ ꓠꓽ ꓠꓬꓲꓽ ꓧꓪꓹ ꓛꓲ ꓔꓲ ꓠꓽ ꓡꓽ ꓚꓸ ꓤ ꓪꓴꓽ ꓓꓴ ꓮꓸ ꓠꓴ ꓠꓴ ꓤ ꓪꓴꓽ ꓓꓴ ꓕꓲ ꓒꓯꓹ ꓠꓬꓲ ꓒꓯꓹ ꓟ ꓠꓽ ꓟꓽ ꓙꓳ ꓚꓰꓼ ꓐꓯ ꓖꓶ ꓮ ꓡꓲ ꓟꓽ ꓬꓰ ꓮꓽ ꓐꓽ ꓮ ꓟ ꓔꓯ ꓠꓽ ꓪꓴꓸ ꓡꓰ ꓟꓴ ꓩꓴ ꓟ ꓪꓴꓸ ꓟ ꓠꓽ ꓠꓴ ꓜꓶꓻ ꓐꓱ ꓶ ꓙꓲ ꓖꓴ ꓙꓳ ꓓꓴ ꓥ ꓪ꓿ ꓕꓲ ꓦ ꓡꓰ ꓕꓲ ꓦ ꓣꓳ ꓖꓶ ꓟꓽ ꓐ ꓡ ꓣꓳ ꓖꓶ ꓠꓬꓲꓸ ꓟꓲ ꓧꓪ ꓠꓬꓲꓸ ꓟꓲ ꓤ꓿ ꓖꓳ ꓡꓱ ꓥ ꓟꓲ ꓮ ꓡꓲ ꓖꓶ ꓠꓲ ꓕꓲ ꓘꓳꓼ ꓠꓯꓸꓼ ꓗꓪ ꓠꓬꓲꓽ ꓧꓪꓹ ꓛꓲ ꓠꓽ ꓮ ꓡꓲ ꓥ ꓟꓲ ꓡꓽ ꓚꓸ ꓒꓵꓽ ꓙꓽ ꓟ ꓔꓲꓸ ꓖꓶ ꓩꓴ꓿ ꓳꓸ ꓟ ꓠꓽ ꓠꓲ ꓮ ꓟ ꓔꓯ ꓒꓵꓽ ꓐꓯ ꓕꓽ ꓪꓴꓸ ꓡꓰ ꓒꓵꓽ ꓠꓽ ꓔ ꓥꓳ ꓡꓯ ꓥ꓿ ꓪꓴꓸ ꓕꓯ ꓥ ꓤ ꓟꓶ ꓠꓲ ꓖꓶ ꓡ ꓪꓴꓸ ꓫꓵ꓾ ꓥ ꓤ ꓟꓶ ꓠꓲ ꓚꓬꓴ ꓚꓬꓴ ꓡꓯꓽ ꓘꓪ ꓩꓴ ꓡ ꓪꓴꓸ ꓫꓵ ꓟ ꓐꓯ ꓞꓳ ꓟꓶ ꓬꓲ ꓠꓲꓹ ꓟ ꓠꓯꓸꓼ ꓗꓪ ꓗꓹ ꓛꓲ ꓡꓰꓳ꓿ ꓠꓴ ꓬꓲ ꓗꓹ ꓛꓲ ꓟ ꓠꓬ ꓠꓴ ꓜꓶꓻ ꓗꓪ ꓠꓴ ꓐꓱ ꓶ ꓟꓶ ꓓꓴ ꓠꓴ ꓮꓸ ꓫꓵ ꓫꓵꓸ ꓠꓬ ꓡ ꓞꓳ ꓮꓸ ꓫꓵ ꓫꓵꓸ ꓠꓬ ꓖꓳ ꓕꓲ ꓫꓵ ꓶ ꓟꓶ ꓥꓳ ꓐꓯ ꓟ ꓠꓬ ꓕꓱ ꓡꓱ ꓫꓵ ꓔꓯ ꓐꓯ ꓔꓬ ꓥꓳ꓿ ꓮꓳ ꓟ ꓢ ꓘꓶꓽ ꓤ ꓟꓶ ꓤ ꓐꓴ ꓟꓬꓱꓽ ꓡꓲꓸ ꓟ ꓕꓲ ꓟ ꓡꓲꓸ ꓟ ꓕꓲ ꓟ ꓠꓯꓸꓼ ꓗꓪ ꓠꓬ ꓡꓴꓽ ꓘꓹ 8 ꓕꓱ 1 ꓝꓲꓸ 3 ꓝꓲꓸ ꓗꓪ꓾ ꓡꓴꓽ ꓘꓹ ꓕꓳ ꓶ 8 ꓕꓱ 1 ꓝꓲꓸ 3 ꓝꓲꓸ ꓗꓪ ꓧꓪꓽ ꓗꓴ ꓓꓵꓽ ꓜꓽ ꓚꓱꓹ ꓓꓳ ꓚꓱꓹ ꓟ ꓗꓪ ꓟꓲꓽ ꓟꓯꓻ ꓢꓴ ꓐꓷ ꓐꓯ ꓓꓴ ꓟ ꓐꓯ ꓠꓲꓹ ꓫꓵꓸ ꓙꓽ ꓠꓯ ꓜꓽ ꓠꓱ ꓦꓱ ꓟꓲꓽ ꓖꓶ ꓐꓯ ꓗꓷ ꓮ ꓟꓶ ꓠꓽ ꓠꓲ ꓧꓪꓽ ꓗꓴ ꓓꓵꓽ ꓗꓪ ꓢꓯꓼ ꓙꓳ ꓠꓹ ꓟ ꓜꓽ ꓪꓴꓻ ꓡꓳꓸ ꓪꓴꓽ ꓔꓯ ꓟꓳꓸ ꓐꓲ ꓜꓲꓼ ꓠꓲ ꓡ ꓗꓪꓽ ꓫꓵꓽ ꓢꓴ ꓥ ꓐꓷ ꓐꓰ ꓡꓴꓽ ꓘꓹ 8 ꓕꓱ 1 ꓝꓲꓸ 3 ꓝꓲꓸ ꓗꓪ ꓕꓱ ꓡꓱ ꓐꓳ ꓔ ꓡꓳ꓿ ꓜꓽ ꓟꓶ ꓜꓽ ꓐꓴ ꓡꓰ ꓬꓰ-ꓢꓴ ꓔꓯ ꓣꓱꓽ ꓙˍ ꓟ ꓖꓳ ꓗꓸ ꓠꓯꓸ ꓬꓰ-ꓢꓴ ꓠꓬ ꓖꓳ 12 ꓣꓳ ꓟ ꓐꓰ ꓕꓲ ꓛꓳꓺꓼ ꓡꓳ ꓒꓱ ꓗꓹ ꓒꓱ ꓗꓪ ꓚꓳ ꓙꓰ ꓢꓲ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶ ꓬꓰˍ ꓡꓳ꓿ ꓝꓮꓲ ꓠꓬ ꓥꓶˍ ꓟ ꓦ ꓜꓶꓽ ꓞꓹ ꓟ ꓠꓻ ꓒꓬꓽ ꓗꓪ ꓐꓰ ꓫꓬꓹ ꓓꓻ ꓡꓰˍ ꓟ ꓜꓽ ꓟꓶ ꓜꓽ ꓕꓲ ꓜꓴꓻˍ ꓟꓲ ꓬꓲ ꓔꓯ ꓛꓳ ꓙꓰˍ ꓡꓳ꓿ ꓬꓲ ꓗꓳ ꓓꓱꓽ ꓗꓪ ꓐꓰ ꓠꓲꓽ ꓫꓵꓽ ꓟ ꓖꓼ ꓓꓳ ꓗꓷˍ ꓟ ꓟ-ꓖ-ꓓ-ꓡꓲ ꓢꓴ ꓟ-ꓡꓲˍ ꓐꓰ ꓩꓴ-ꓡꓲ ꓦꓲ ꓙꓵꓽ ꓢꓴ ꓘꓴ-ꓢ ꓬꓲ ꓤ ꓟꓶ ꓬꓳ-ꓦ-ꓠ ꓐꓰ ꓢꓴ-ꓢ-ꓠ ꓐꓰ ꓠꓱꓸ ꓐꓯꓼ ꓤ ꓟꓶ ꓤ ꓮꓽ ꓟꓬꓹ ꓣꓳ ꓙꓳˍ ꓡꓳ꓿ ꓬꓲ ꓪꓽ ꓠꓬ ꓚꓲꓸ ꓛꓬ ꓒꓴ ꓓꓳ ꓢꓲ ꓬꓰ-ꓢꓴˍ ꓐꓰ ꓬꓲ ꓔꓯ ꓛꓳ ꓢꓴ ꓢꓴ ꓛꓳꓽ ꓒꓯꓹ ꓐꓴ ꓔꓯ ꓣꓱꓽ ꓙˍ ꓡꓳ꓿ ꓬꓰ-ꓢꓴ ꓔꓯ ꓠꓬ ꓤ ꓟꓶ ꓤ ꓕꓲ ꓜꓴꓹ ꓤ ꓕꓲ ꓜꓴꓻ ꓟ ꓔꓲ ꓗꓪ ꓬꓲ ꓟꓲ ꓞꓶꓽ ꓢꓴ ꓟ ꓠꓽ ꓠꓲ ꓡꓯꓸ ꓟ ꓡꓯꓸ ꓟ ꓠꓲꓽ ꓢ ꓠꓲꓽ ꓢ ꓕꓱ ꓟ ꓕꓱ ꓡꓱ ꓬꓰ ꓡꓯ ꓐꓯ ꓓꓴ ꓟ ꓬꓲ ꓪꓴꓸ ꓓꓵ ꓤ ꓧꓳꓽ ꓢꓴ ꓣꓳ ꓟ ꓠꓯ ꓕꓱ ꓟ ꓠꓬ ꓮ ꓟꓶ ꓣꓳ ꓠꓽ ꓑꓸ ꓑꓸ ꓟꓽ ꓙꓳ ꓐꓷ ꓠꓬꓲꓸ ꓟꓲ ꓕꓲ ꓠꓬꓲ ꓟ ꓑꓸ ꓑꓸ ꓤ ꓓꓴ ꓟꓽ ꓙꓳ ꓠꓲꓽ ꓢ ꓫꓬꓼ ꓡꓯ ꓑꓸ ꓑꓸ ꓟ ꓫꓬꓼ ꓧꓶꓽ ꓟ ꓗꓪ ꓪꓴꓻ ꓡꓯ ꓐꓯ ꓐꓯ ꓢꓴ ꓟ ꓚꓴꓽ ꓬꓲꓹ ꓓꓶꓽ ꓙ ꓢꓴ ꓣꓳ ꓟ ꓬꓲ ꓪꓴꓸ ꓓꓵ ꓣꓳ ꓟ ꓬꓲ ꓟꓲ ꓠꓬ ꓕꓱ ꓗꓪ ꓙꓳ꓿ ꓖꓳ ꓡꓱ ꓥ ꓟꓲ ꓪꓴꓸ ꓗꓪ ꓬꓲ ꓐꓲ ꓐꓲ ꓕꓲ ꓣꓳ ꓟ ꓠꓽ ꓠꓲ ꓮꓸ ꓙꓬ ꓔꓯꓹ ꓙ ꓢꓴ ꓡꓴ ꓗꓶꓸ ꓔꓯꓹ ꓙ ꓢꓴ ꓞꓲꓽ ꓙ ꓢꓴ ꓐꓯ ꓡꓰ ꓐꓯ ꓖꓴ ꓟꓽ ꓓ꓿ ꓬꓰ-ꓢꓴ ꓔꓯ ꓛꓳ ꓢꓴ ꓢꓴ ꓐꓴ ꓥ ꓟꓲ 12 ꓣꓳ ꓙꓳˍ ꓟ ꓐꓰ ꓕꓲ ꓡꓰ ꓛꓳꓽ ꓒꓯꓹ ꓐꓴˍ ꓟꓲ ꓪꓴꓸ ꓗꓪ ꓔ ꓞꓹ ꓢꓴˍ ꓟꓲ ꓮꓽ ꓟꓬꓹ ꓙꓳˍ ꓕꓯ ꓤ ꓟꓶ ꓤ ꓐꓴ ꓕꓲ ꓩꓴꓸ ꓤ ꓪꓴꓸ ꓡꓰ ꓬꓰ-ꓢꓴ ꓐꓴ ꓶꓼ ꓓꓳ ꓫꓱꓹ ꓓꓳ ꓚˍ ꓟ ꓠꓯꓸꓼ ꓗꓪ ꓕꓱ ꓡꓱ ꓒꓱ ꓡꓱ ꓒꓱ ꓡꓱ ꓐꓰ ꓙꓰ ꓚꓳ ꓢꓲ ꓠꓲ ꓛꓲ ꓔꓴꓸ ꓟ ꓬꓲ ꓐꓵꓽ ꓟ ꓞꓲꓽ ꓠꓴ ꓡ ꓐꓷ ꓛꓲ ꓔꓴꓸ ꓟ ꓞꓲꓽˍ ꓠꓲ ꓐꓯ ꓢꓴ ꓟ ꓮ ꓛꓲ ꓩꓴꓸ ꓟ ꓞꓰꓹ ꓐꓷˍ ꓔꓲ ꓗꓪ ꓛꓲ ꓩꓴꓸ ꓕꓲ ꓑꓯꓼ ꓔꓶ ꓙ ꓠ ꓔ ꓐꓷ ꓮ ꓕꓲ ꓗꓪ ꓐꓯ ꓞꓲꓽ ꓟ ꓧꓽ ꓬꓰ ꓐꓷ ꓪꓴꓸ ꓟ ꓑꓱꓺ ꓠꓲ ꓐꓯ ꓢꓴ ꓟ ꓪꓴꓸ ꓡꓰ ꓧꓪꓽ ꓖꓳ ꓓꓱꓽ ꓗꓪ ꓣꓱꓽ ꓛꓬ ꓟ ꓙꓲ ꓡꓱꓸ ꓠꓬ ꓜꓽ ꓓꓴ ꓓꓳꓻ ꓓꓴ ꓖꓪꓽ ꓓꓴ ꓬꓲ ꓫꓵꓽ ꓬꓲ ꓙꓵꓽ ꓗꓪ ꓟꓲꓽ ꓟꓯꓻ ꓙ ꓢꓴ ꓟ ꓤ ꓟꓶ ꓤ ꓔꓲ ꓥ ꓐꓷ꓿ ꓞꓳ ꓑ ꓤ ꓓꓯ ꓜꓴ ꓟ ꓖꓼ ꓚꓳ ꓢꓲ ꓬꓰ-ꓢꓴˍ ꓐꓰ ꓬꓲ ꓛꓳꓽ ꓒꓯꓹ ꓐꓴ ꓔꓯ ꓟꓲꓽ ꓟꓯꓻ ꓙ ꓐꓱ ꓫꓵꓽ ꓠꓽ ꓮ ꓗꓪ ꓡꓰ ꓟꓽ ꓟꓳꓻˍ ꓟ ꓞꓳ ꓑ ꓤ ꓐꓴ ꓟꓲꓽ ꓟ ꓠꓽ ꓪꓴꓸ ꓫꓬꓼ ꓟꓽ ꓥ ꓥ ꓟꓽ ꓢꓷ꓾ ꓜꓲꓽ ꓪꓴꓽ ꓠꓬ ꓜꓲꓻ ꓥ ꓟꓽ ꓢꓷ꓿ ꓬꓰ-ꓢꓴ ꓠꓲ ꓠꓽ ꓬꓲ ꓛꓳꓽ ꓒꓯꓹ ꓐꓴ ꓔꓯ ꓡꓰ ꓠꓲ ꓛꓲ ꓒꓯꓹ ꓞꓲꓼ ꓖꓶ ꓗꓪ ꓛꓲ ꓟꓸ ꓕꓲ ꓦ ꓪ ꓙ ꓣꓳꓽ ꓣꓳꓽ ꓡꓰ ꓕꓱ ꓡꓱ ꓣꓱꓽ ꓙ ꓡꓯꓽ ꓘꓳ ꓟꓸ ꓦꓳ꓿ ꓖꓳ ꓡꓱ ꓥ ꓟꓲ ꓞꓳ ꓑ ꓤ ꓐꓴ ꓠꓽ ꓮ ꓔꓯ ꓥ ꓥ ꓐꓯ ꓠꓲ ꓓꓵꓽ ꓙ ꓥ ꓟꓽ ꓢꓷ꓿ ꓠꓴ ꓠꓲꓹ ꓢꓲ ꓔ ꓐꓳ ꓔꓯꓹ ꓩꓴ ꓡꓯ ꓥ ꓠꓴ ꓔꓯ ꓔꓯꓹ ꓩꓴ ꓙꓲꓽ ꓟꓽ ꓙꓳ ꓐꓯ ꓛꓲ ꓶ ꓠꓲ ꓬꓲ ꓠꓬꓲ ꓔ ꓖꓴ ꓗꓪ ꓡꓵꓻ ꓡꓰ ꓟꓽ ꓡꓵ ꓠꓬꓲ ꓔ ꓫꓱꓹ ꓚꓬꓴ ꓣꓱꓽ ꓙ ꓠꓹ ꓟ ꓟꓲꓽ ꓟ ꓠꓽ ꓮꓽ ꓘꓶꓹ ꓬꓰ ꓫꓸ ꓪꓴꓽ ꓫꓵꓽ ꓕꓲ ꓫꓵꓽ ꓥ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓤ ꓟꓶ ꓤ ꓐꓴ ꓧꓪꓽ ꓖꓳ ꓓꓱꓽ ꓗꓪ ꓣꓱꓽ ꓙ ꓟꓴ ꓙ ꓟ ꓔꓯ ꓟꓳꓸˍ ꓟꓲ ꓖꓳ ꓡꓱ ꓥ꓿ ꓝꓲ ꓓꓴ 16 ꓕꓱ 15 ꓝꓲꓸ ꓗꓪ꓾ ꓝꓲ ꓓꓴ 16 ꓕꓱ 15 ꓝꓲꓸ ꓗꓪ ꓕꓱ ꓡꓱ ꓐꓳ ꓔ ꓡꓳ꓿ ꓝꓲ ꓓꓴ 16 ꓕꓱ 15 ꓝꓲꓸ꓿ ꓬꓲˍ ꓐꓰ ꓬꓲ ꓕꓲ ꓦꓲ ꓢꓴ ꓖꓳ ꓓꓱ ꓔꓲꓹ ꓟꓶ ꓗꓸ ꓠꓬ ꓬꓲ ꓡꓰ ꓥꓪ ꓠꓴꓽ ꓔꓯ ꓥꓪ ꓠꓬ ꓢꓲ ꓒꓽ ꓔꓯ ꓙꓵꓻ ꓢꓴ ꓕꓲ ꓣꓳ ꓥꓳ ꓐꓰ ꓠꓴ ꓪꓽ ꓚꓬꓹ ꓔ ꓐꓷˍ ꓠꓬ ꓥꓪ ꓦꓲ ꓗꓪ ꓓꓵꓽ ꓡ ꓢꓲ ꓔꓬ ꓡꓯ ꓐꓰ ꓟꓽ ꓓ ꓟꓽ ꓢ ꓓꓰꓽˍ ꓡꓳ꓿ ꓕꓱ ꓟ ꓠꓬ ꓶꓻ ꓡꓯꓼ ꓬꓰˍ ꓟ ꓟ ꓡꓱ ꓔꓲꓹ ꓬꓯꓼ ꓐꓯ ꓢꓴ ꓕꓲ ꓕꓲ ꓣꓳ ꓟ ꓥ ꓪ꓿ ꓡꓱ ꓔꓲꓹ ꓬꓯꓼ ꓐꓴ ꓥ ꓟꓲ ꓬꓲ ꓦꓲ ꓤ ꓙꓳ ꓠꓬꓲ ꓟꓶ ꓠꓲꓹ ꓛꓵꓽ ꓤ ꓶꓻ ꓡꓯꓼ ꓬꓰ ꓢꓲ ꓠꓲ ꓖꓳ ꓐꓳ ꓪꓴꓽ ꓚꓳ ꓔ ꓐꓳ ꓪꓴꓽ ꓚꓳ ꓕꓷꓹ ꓬꓯꓼ ꓕꓷꓹ ꓡ ꓡꓳ ꓒꓱ ꓗꓪ ꓔꓬ ꓢꓲ ꓠꓲ ꓶꓻ ꓡꓯꓼ ꓬꓰ ꓟ ꓕꓲ ꓟ ꓥ ꓪ ꓐꓷ꓿ ꓶꓻ ꓡꓯꓼ ꓬꓰ ꓟ ꓕꓲ ꓟ ꓠꓬ ꓒꓲ-ꓡꓲ-ꓒꓲ ꓗꓪ ꓛꓲ ꓡ ꓕꓯ ꓒꓳ-ꓡꓳ ꓐꓴ ꓠꓲ ꓟꓸ ꓟꓲ ꓚ ꓩꓴ ꓡ꓾ ꓫꓵꓻ-ꓡ ꓐꓴ ꓠꓲ ꓟꓸ ꓟꓲ ꓚ ꓩꓴ ꓡ ꓕꓯ ꓬꓲ ꓠꓲꓹ ꓟ ꓗꓪ ꓗꓸ ꓬꓯꓼ ꓡꓰ ꓢꓲ ꓡꓱ ꓔꓲꓹ ꓬꓯꓼ ꓤ ꓟꓶ ꓤ ꓕꓱ ꓟ ꓥ ꓟꓲ ꓬꓰ-ꓢꓴ ꓔꓯ ꓦ ꓡꓱ ꓡꓳ ꓙꓳ꓿ ꓬꓰ-ꓢꓴ ꓔꓯ ꓦ ꓡꓱ ꓡ ꓕꓽ ꓮ ꓟꓸ ꓒ ꓐꓴ ꓠꓴ ꓪꓽ ꓥꓪ ꓔꓯ ꓠꓬ ꓙꓲ-ꓢꓴ ꓢꓲ ꓤ ꓕꓲ ꓣꓳ ꓔꓯ ꓚꓬꓹ ꓔ ꓥꓳ ꓐꓯ ꓠꓬ ꓥꓪ ꓦꓲ ꓗꓪ ꓔꓬ ꓡꓯ꓾ ꓥꓪ ꓦꓲ ꓗꓪ ꓜꓽ ꓡꓯ ꓓꓳ ꓡꓯ ꓐꓯˍ ꓟ ꓒꓲ-ꓡꓲ-ꓒꓲ ꓗꓪ ꓠꓬ ꓪꓽ ꓘꓴ ꓦꓲ ꓟꓽ ꓙꓳˍ ꓟ ꓥꓳ꓿ ꓖꓳ ꓡꓱ ꓠꓬꓲ ꓪꓽ ꓠꓬ ꓡꓳ ꓙꓽ ꓓꓰ ꓗꓪ ꓘꓶꓽ ꓛꓲ ꓓꓰ ꓤ ꓪ ꓚꓬ ꓢꓲ ꓠꓲ ꓠꓽ ꓦꓬꓼ ꓠꓬꓲ ꓛꓲ ꓡ ꓕꓯ ꓢꓲ ꓒꓽ ꓦꓬꓼ ꓠꓬꓲ ꓛꓲ ꓡ ꓕꓯ ꓪꓴꓸ ꓗꓪ ꓟꓸ ꓟꓲ ꓟꓸ ꓖꓶ ꓫꓵꓽ ꓬꓲ ꓙꓵꓹ ꓛꓲ ꓡ ꓟꓸ ꓟꓲ ꓠ ꓠꓹ ꓡ ꓢꓴ ꓡ ꓠꓬ ꓟꓸ ꓟꓲ ꓟꓸ ꓤ ꓟꓶ ꓤ ꓐꓴ ꓡꓱ ꓔꓲ ꓬꓰ ꓐꓴ ꓕꓱ ꓕꓲ ꓦꓲ ꓟ ꓠꓽ ꓠꓲ ꓬꓲ ꓪꓽ ꓠꓬ ꓶꓻ ꓡꓯꓼ ꓖꓶ ꓬꓰ ꓢꓴ ꓙꓳ ꓖꓶ ꓙꓳ ꓒ ꓙꓳ ꓟ ꓥ ꓟ ꓑꓶꓸ ꓓꓴ ꓬꓲ ꓪꓽ ꓙꓳˍ ꓟ ꓗꓪ ꓐꓰ ꓑꓸ ꓑꓸ ꓒꓵꓹ ꓖꓶ ꓮꓽ ꓫꓵꓹ ꓮꓽ ꓫꓵ ꓓꓳꓻ ꓓꓴ ꓬꓲ ꓫꓵꓹ ꓙꓰ ꓫꓬꓹ ꓖꓶ ꓢꓲ ꓠꓲ ꓦ ꓟꓲꓽ ꓟ ꓠꓬ ꓠꓴ ꓪꓽ ꓬꓰ꓾ ꓧꓪꓽ ꓟꓲꓽ ꓟ ꓠꓬ ꓥꓪ ꓠꓴꓽ ꓠꓲꓹ ꓬꓰ ꓥꓳ ꓐꓯ ꓢꓲ ꓠꓲ ꓡꓱ ꓔꓲꓹ ꓬꓰ ꓕꓱ ꓕꓲ ꓦꓲ ꓟ ꓠꓬ ꓟꓽ ꓓ ꓟꓽ ꓢ ꓒꓳ-ꓡꓳ ꓐꓴ ꓔꓯ ꓘꓴꓻ ꓢꓲ ꓠꓲ ꓪꓴꓸ ꓗꓪ ꓔꓬ ꓢꓲ ꓮ ꓡꓲ ꓟꓶ ꓛꓲ ꓔꓬ ꓥ ꓟꓽ ꓢꓲ ꓦ ꓐ ꓕꓲ ꓟ ꓔꓬ ꓟꓽ ꓢꓲ ꓠꓬꓲꓽ ꓠꓽ ꓛꓲ ꓔꓬ ꓟꓽ ꓢꓲ ꓪꓴꓸ ꓟ ꓟꓽ ꓐꓯ ꓖꓶ ꓡ꓿ ꓖꓳ ꓡꓱ ꓔꓬ ꓢꓲ ꓠꓲ ꓪꓴ-ꓢ ꓟꓲꓽ ꓗꓪ ꓟꓯꓻ ꓙ ꓢꓴ ꓧꓪꓽ ꓗꓴꓸ ꓓꓵ ꓕꓲ ꓛꓱꓽ ꓗꓪ ꓑꓱꓸ ꓙ ꓢꓴ ꓟꓯꓻ ꓙ ꓢꓴ ꓥ ꓐꓷ ꓐꓰ ꓢꓷ ꓪ ꓓꓻ꓿ ꓐꓯ ꓠꓽ ꓐꓯ ꓠꓲꓹ ꓫꓵˍ ꓟ ꓓꓽ ꓤ ꓟꓶ ꓤ ꓐꓴ ꯊꓯ ꓡꓰ ꓪꓴꓽ ꓙ ꓔꓳꓹ ꓙ ꓟ ꓟꓲ ꓧꓪꓽ ꓖꓳ ꓓꓱ ꓕꓲ ꓛꓱꓽ ꓗꓪ ꓠꓬ ꓮ ꓟꓶ ꓟ ꓦꓬꓼ ꓠꓬꓲ ꓗꓪ ꓖꓶ ꓠꓲ ꓟꓬꓽ ꓟꓬꓽ ꓠꓬꓲ ꓟ ꓠꓽ ꓤ ꓟꓶ ꓤ ꓐꓴ ꓠꓲ ꓔꓲ ꓪꓴꓽ ꓙ ꓔꓳꓹ ꓙ ꓔꓬ ꓥ꓿ ꓪꓴ-ꓢ ꓟꓲꓽ ꓗꓪ ꓪꓴꓽ ꓙ ꓟ ꓠꓯ ꓞꓳ ꓑ ꓤ ꓐꓴˍ ꓟꓲ ꓪꓴꓽ ꓙ ꓠꓯ ꓪꓴꓸ ꓡꓰ ꓥ ꓟꓲ ꓪꓴꓸ ꓟ ꓓꓯꓽ ꓢ ꓙꓳ ꓮ ꓔꓯ ꓤ ꓬꓲ ꓓꓰꓸ ꓓꓴ ꓟ ꓠꓽ ꓠꓲ ꓤ ꓟꓶ ꓤ ꓕꓲ ꓜꓴꓻ ꓟ ꓔꓲ ꓠꓬꓽ ꓠ ꓓꓰꓸ ꓣꓳ ꓫꓬꓹ ꓐꓷˍ꓿ ꓮ ꓡꓲ ꓔ ꓠꓲ ꓥ꓾ ꓮ ꓡꓲ ꓔ ꓠꓲ ꯊꓯ ꓡꓰ ꓢꓪꓸ ꓟꓶ ꓓ ꓥ ꓐꓯ ꓔ꓿ ꓥꓪ ꓠꓴꓽ ꓠꓬ ꓪꓰꓹ ꓛꓬ ꓪꓰꓹ ꓛꓬ ꓐꓯ ꓫꓵꓽ ꓟ ꓗꓪ ꓙꓳ ꓠꓲ ꓟꓸ ꓟꓲ ꓚ ꓚ ꓒꓬꓱ ꓟ ꓐꓯ ꓐꓯ ꓖꓴ ꓟꓽ ꓓ꓿ ꓖꓳ ꓡꓱ ꓥ ꓟꓲ ꓕꓲ ꓒꓯꓼ ꓕꓲ ꓒꓯꓼ ꓟꓴ ꓩꓴ ꓡ ꓓꓴ ꓟ ꓠꓽ ꓤ ꓟꓶ ꓤ ꓬꓲꓼ ꓜꓴ ꓟ ꓠꓲ ꓔꓲ ꓟꓴ ꓩꓴ ꓡ ꓟ ꓠꓲꓹ ꓐꓯ ꓢꓴ ꓮꓽ ꓞꓳ ꓑ ꓤ ꓠꓽ ꓮ ꓠꓬꓲ ꓟꓽ ꓟꓴ ꓡ ꓟꓽ ꓟꓴ ꓡ ꓫꓬꓹ ꓐꓷˍ ꓟ꓿ ꓪꓴꓸ ꓡꓰ ꓪꓴꓸ ꓡꓰ ꓥ ꓚ ꓟꓽ ꓗꓴꓸ ꓖꓶ ꓠꓴ ꓚ ꓗꓴꓸ ꓔ ꓢꓴ ꓟ ꓠꓲ ꓕꓲ ꓚ ꓟ ꓕꓲ ꓚ ꓟ ꓐꓯ ꓪꓰ ꓠꓲ ꓪꓴꓸ ꓕꓽ ꓶꓼ ꓓꓳ ꓟ ꓕꓲ ꓞꓲ ꓕꓱ ꓡꓲ ꓞꓲ ꓠꓬꓲꓽ ꓝꓲꓸ ꓗꓪ ꓐꓯ ꓕꓽ ꓶ ꓟꓷꓽ ꓠꓷꓹ ꓝꓸ ꓢꓴ ꓔꓯ ꓬꓰ ꓙ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓑꓯꓹ ꓟꓶˍ ꓥꓳ ꓐꓯꓳ ꓡꓯ꓿ ꓪꓴꓸ ꓠꓬꓲ ꓪꓴ-ꓢ ꓟꓲꓽ ꓐꓯ ꓐꓯ ꓓꓴ ꓟ ꓠꓽ ꓠꓲ ꓥ ꓟꓽ ꓗꓴꓸ ꓖꓶ ꓗꓴꓸ ꓢꓴ ꓟ ꓠꓲ ꓕꓱ ꓡꓱ ꓟꓲꓽ ꓟ ꓟꓯꓻ ꓡ ꓔ ꓠꓽ ꓠꓲ ꓕꓲ ꓓꓶꓽ ꓡꓯꓼ ꓫꓴ ꓟꓴꓽ ꓗꓪ ꓡꓯꓼ ꓫꓴ ꓟ ꓠꓽ ꓠꓲ ꓕꓲ ꓡꓲ ꓑꓯꓹ ꓡꓯꓽ ꓘꓳ ꓓꓴ ꓥ ꓙꓳ꓿ ꓥ ꓪ꓿ ꓖꓳ ꓟ ꓠꓬ ꓤ ꓟꓶ ꓤ ꓐꓴ ꓟꓲꓽ ꓐꓬꓱꓼ ꓘꓶꓽ ꓠꓬ ꓧꓪꓽ ꓕꓲ ꓒꓳꓹ ꓗꓪ ꓙꓲˍ ꓟ ꓟꓲꓽ ꓗꓪ ꓢꓯꓼ ꓕꓵˍ ꓟ ꓟꓲꓽ ꓮꓽ ꓠꓱ ꓢꓴˍ ꓟꓲ ꓬꓰˍ ꓐꓷ꓿ ꓠꓬꓲꓸ ꓟꓲ ꓣꓳꓽ ꓜꓲ ꓣꓳꓽ ꓦꓬꓼ ꓠꓬꓲ ꓗꓪ ꓥ ꓟꓲ ꓕꓲ ꓖ ꓖ ꓑꓮꓲ ꓙꓳ ꓡ ꓕꓽ ꓥ ꓠꓽ ꓞꓳ ꓑ ꓙꓽ ꓕꓲ ꓜꓽ ꓚ ꓗꓴꓸ ꓔ ꓓꓴ ꓟ ꓠꓲ ꓟ ꓥ ꓢꓷ ꓐꓯ ꓓꓴ ꓟ ꓕꓱ ꓡꓱ ꓚꓲꓸ ꓚ ꓚ ꓠꓬꓲ ꓕꓽ ꓥ ꓠꓴꓽ ꓟꓵ ꓫꓵꓽ ꓟ ꓢꓳ ꓡꓳ ꓐꓯ ꓢꓴ ꓟ ꓖꓶ ꓮꓽ ꓘꓶꓽ ꓚ ꓗꓴꓸ ꓐꓷ꓿ ꓮ ꓕꓽ ꓠꓬꓲ ꓡꓲ ꓡꓳ ꓟꓸ ꓒ ꓢꓲ ꓖꓶ ꓣꓳ ꓐꓯ ꓢꓴ ꓟ ꓖꓶ ꓚ ꓗꓴꓸ ꓚꓰꓼ ꓐꓷ ꓥ꓿ ꓠꓲꓹ ꓐꓯ ꓞꓳ ꓑ ꓤ ꓠꓽ ꓜꓻ ꓪꓴꓽ ꓛꓬꓼ ꓤ ꓚ ꓗꓴꓸ ꓔꓳ ꓫꓵꓽ ꓠꓽ ꓞꓳ ꓜꓴꓻ ꓤ ꓚ ꓗꓴꓸ ꓔꓳ ꓫꓵꓽ ꓠꓽ ꓮꓽ ꓘꓶꓸ ꓡꓳꓸ ꓟꓳꓻ ꓟꓽ ꓓ ꓟꓽ ꓠꓴ ꓪꓽ ꓙꓳ꓿ ꓪꓴꓸ ꓡꓰ ꓔ ꓟ ꓡꓲꓽ ꓐꓲ ꓕꓲ ꓡꓲ ꓧꓪꓽ ꓗꓳ ꓓꓱꓽ ꓗꓪ ꓦꓵꓻ ꓙ ꓠꓹ ꓟ ꓜꓽ ꓪꓴꓽ ꓡꓳ ꓪꓴꓽ ꓔꓯ ꓟꓳꓸ ꓗꓪꓽ ꓫꓵꓻ ꓟ ꓟꓲꓽ ꓔ ꓠꓽ ꓜꓽ ꓟꓶ ꓜꓽ ꓐꓴ ꓔꓯ ꓠꓬꓽ ꓠꓽ ꓔꓯ ꓠꓲ ꓙꓳ ꓚꓰꓼ ꓐꓷ ꓥ ꓐꓯ ꓠꓴ ꓟ ꓪꓴꓸ ꓟ ꓠꓬ ꓮꓽ ꓠꓱ ꓗꓪ ꓥ ꓟꓲ ꓖꓳ ꓡꓱ ꓥꓳ꓾ ꓠꓬꓲꓸ ꓟꓬ ꓟꓲ ꓖꓳ ꓡꓱ ꓥꓳ ꓐꓯˍ ꓟ ꓔꓯ ꓕꓽ ꓟꓲ ꓡꓰ ꓞꓲ ꓜꓽ ꓟꓶ ꓜꓽ ꓐꓴ ꓟꓬꓱꓽ ꓥꓪꓽ ꓟ ꓕꓲ ꓟ꓾ ꓥꓪꓽ ꓟ ꓕꓲ ꓟ ꓠꓯꓸꓼ ꓗꓪ ꓠꓬ ꓤ ꓠꓱ ꓐꓴ ꓔꓯ ꓪꓴ-ꓢ ꓚꓱꓹ ꓟꓸ ꓖꓶ ꓢꓴ ꓔꓲ ꓥ ꓐꓷ꓿ 2 ꓕꓲ-ꓟꓳ-ꓕꓲ-ꓪꓴ ꓕꓳ ꓶ 1 ꓕꓱ 5 ꓝꓲꓹ ꓗꓪ ꓠꓬ ꓮ ꓬꓽ ꓡꓳꓹ ꓬꓰˍ ꓐꓰ ꓮ ꓟ ꓬꓴ-ꓠꓲ-ꓢꓷ ꓐꓯˍ ꓟ ꓕꓱ ꓟ ꓠꓬ ꓕꓲ-ꓟꓳ-ꓕꓲ-ꓪꓴ ꓔꓯ ꓮꓽ ꓘꓶꓸ ꓐꓰ ꓧꓳꓽ ꓙ ꓟꓸ ꓙ ꓖꓴ ꓫꓵꓽ꓿ ꓬꓲ ꓐꓹ ꓐ ꓠꓽ ꓦꓲ-ꓡꓲ-ꓡ ꓞꓳ ꓐꓶꓽ ꓒ ꓦꓲ-ꓡꓲ-ꓡ ꓞꓳ ꓥ ꓢꓲ ꓪꓴ-ꓢ ꓚꓱꓹ ꓟꓸ ꓟꓽ ꓘꓴ꓿ ꓬꓲ ꓟꓹ ꓟ ꓐꓴ ꓠꓽ ꓪꓴꓸ ꓡꓰ ꓪꓴ-ꓢ ꓚꓱꓹ ꓗꓪ ꓟꓸ ꓠꓬꓲꓸ ꓟꓲ ꓣꓳ ꓡꓲ ꓢꓴ ꓤ ꓟꓶ ꓤ ꓐꓴ ꓖꓶ ꓡꓲ ꓢꓴ ꓤ ꓟꓶ ꓡꓯꓸ ꓐꓴ ꓖꓶ ꓠꓲ ꓕꓯꓸ ꓒ ꓔꓯ ꓬꓲꓼ ꓖꓰ ꓗꓹ ꓠꓬ ꓪ꓿ ꓕꓯꓸ ꓒ ꓔꓯ ꓬꓲꓼ ꓖꓰ ꓤ ꓬꓲ ꓠꓽ ꓮꓸ ꓫꓵ ꓐꓯ ꓪꓴ-ꓢ ꓚꓱꓹ ꓟꓽ ꓢꓷ꓿ ꓮ ꓟ ꓣꓱꓽ ꓢꓴ ꓠꓬ ꓣꓳ ꓮꓸ ꓟꓲꓽ ꓔꓯ ꓣꓳ ꓤ ꓣꓳ ꓠꓱ ꓔꓯ ꓧꓹ ꓡ ꓚꓱꓹ ꓗꓪ ꓪꓴ-ꓢ ꓚꓱꓹ ꓗꓪ ꓟꓸ ꓖꓶ ꓠꓹ ꓟ ꓠꓬ ꓣꓳ ꓶꓻ ꓙꓳˍ꓿ ꓮꓽ ꓠꓱ ꓗꓪ ꓥ ꓟꓲ ꓦꓲ ꓡꓲ ꓒ ꓟ ꓦꓲ ꓢꓲ ꓟ ꓟ ꓡꓳꓹ ꓬꓰ ꓐꓴ ꓥ ꓠꓬ ꓡꓳꓹ ꓬꓰˍ ꓐꓰ ꓬꓴ-ꓠꓲ-ꓢꓷ ꓟ ꓠꓽ ꓠꓲ ꓬꓲ ꓦꓲ ꓢꓲ ꓒ ꓟ ꓠꓽ ꓪꓴ-ꓢ ꓔꓯ ꓟꓽ ꓢꓷꓸ ꓠꓲ ꓟꓽ ꓢꓷꓸ꓿ ꓮ ꓡꓲ ꓦꓲ ꓡꓲ ꓡ ꓞꓳ ꓥꓳ ꓫꓬ ꓠꓲ ꓬꓴ-ꓔ ꓡ ꓞꓳ ꓟ ꓟ ꓠꓲ ꓬꓲ ꓤ ꓬꓲ ꓠꓱ ꓔꓯ ꓧꓹ ꓟ ꓚꓱꓹ ꓗꓪ ꓧꓳ ꓪꓴꓽ ꓡ ꓐꓷ꓿ ꓠꓬꓲꓸ ꓟꓲ ꓣꓳ ꓐꓴ ꓥ ꓟꓲ ꓣꓳ ꓜꓶꓻ ꓦꓬꓼ ꓠꓬꓲ ꓗꓪ ꓥ ꓟꓲ ꓮ ꓟ ꓣꓱꓽ ꓢꓴ ꓐꓴ ꓠꓬ ꓧꓹ ꓟ ꓚꓱꓹ ꓗꓪ ꓧꓳꓽ ꓙ ꓠꓹ ꓟ ꓠꓬ ꓮꓽ ꓘꓶꓹ ꓣꓳ ꓚꓵ ꓥ꓿ ꓮꓽ ꓠꓱ ꓗꓪ ꓟ ꓧꓹ ꓟ ꓚꓱꓹ ꓗꓪ ꓧꓳꓽ ꓙ ꓢꓴ ꓠꓬ 1 ꓢ-ꓟꓴ-ꓬꓲ 2 ꓕꓱ 19 ꓝꓲꓸ ꓗꓪ ꓕꓲ ꓘꓳꓼ ꓡꓰ ꓕꓲ ꓘꓳꓼ ꓢ-ꓟꓴ-ꓬꓲ ꓔꓯ ꓐꓴ ꓞꓶꓽ ꓐ ꓢ ꓕꓲ ꓘꓱꓹ ꓔꓯꓹ ꓙꓰˍ ꓥ ꓚꓳ꓿ ꓫꓬꓻ-ꓬꓲ-ꓡꓳ ꓗꓪ ꓫꓬꓻ-ꓬꓲ-ꓡꓳ ꓐꓯˍ ꓟ ꓠꓬ ꓦ ꓡꓱ ꓢꓴ ꓐꓴ ꓜꓲꓼ ꓔꓶꓸ ꓗꓪ ꓥ ꓪ꓿ ꓖꓳ ꓗꓪ ꓔꓯꓹ ꓖꓰ ꓢꓲ ꓠꓲ ꓥ ꓜꓽꓳ꓿ ꓮ ꓟ ꓠꓽ ꓢꓳ ꓠꓲ ꓠꓬꓲꓸ ꓜꓲ ꓠꓲ ꓠꓴ ꓟ ꓠꓲ ꓥ ꓔꓯ ꓐꓯ ꓐꓯ ꓠꓲ ꓤ ꓡꓰ ꓤ ꓟꓽ ꓓ ꓫꓸ ꓫꓵ ꓡ ꓟ ꓗꓪ ꓪꓴ-ꓢ ꓔꓯ ꓓꓰꓽ ꓢꓲ ꓠꓲ ꓪꓵꓼ ꓔꓳ ꓫꓬꓹ ꓟ ꓠꓴ ꓔꓯ ꓠꓽ ꓪꓴ-ꓢ ꓔꓯ ꓔꓲ ꓦꓳꓹ ꓫꓵꓽ ꓥ꓿ ꓮꓽ ꓔꓳ ꓬꓰ ꓟꓽ ꓓ ꓥ ꓜꓳ ꓐꓯ ꓓꓴ ꓟ ꓢ-ꓟꓴ-ꓬꓲ ꓔꓯ ꓠꓬ ꓕꓲ ꓘꓳꓼ ꓡꓰ ꓕꓲ ꓘꓳꓼ ꓐꓴ ꓞꓶꓽ ꓖꓶ ꓕꓲ ꓘꓱꓹ ꓔꓯꓹ ꓖꓴ ꓙꓰ꓿ ꓮ ꓟ ꓠꓲ ꓟꓸ ꓔ ꓓꓴ ꓟ ꓖꓶ ꓪꓴꓸ ꓗꓪ ꓕꓳ ꓶ ꓗꓪ ꓕꓳ ꓕꓳ ꓕꓲ ꓕꓲ ꓟꓽ ꓐꓳ ꓦ ꓠꓯ ꓪꓴꓸ ꓡꓯ ꓟꓵ ꓮ ꓠꓬ ꓛꓲ ꓟꓸ ꓠꓬꓲ ꓡꓰ ꓢꓯꓸ꓿ ꓮ ꓟ ꓠꓽ ꓠꓬ ꓐꓲ ꓠꓽ ꓖꓯ ꓕꓲ ꓐꓽ ꓕꓴꓽ ꓛꓲ ꓬꓲꓻ ꓕꓽ ꓢꓲ ꓠꓲ ꓠꓴ ꓪꓳꓻ ꓫꓵꓽ ꓥ꓿ ꓪꓴꓸ ꓡꓰ ꓥ ꓟ ꓑꓶꓸ ꓓꓴ ꓠꓴ ꓠꓽ ꓙꓲ ꓙꓲ ꓢꓪꓸ ꓦ ꓠ ꓔ ꓥ ꓐꓯ ꓓꓴ ꓟ ꓕꓱ ꓡꓱ ꓬꓲꓼ ꓠꓬꓲꓸ ꓖꓶ ꓕꓽ ꓢ-ꓟꓴ-ꓬꓲ ꓕꓲ ꓤꓶꓻ ꓡꓱꓸꓼ ꓗꓪ ꓠꓽ ꓪꓴ-ꓢ ꓡꓰ ꓠꓲꓹ ꓒꓴ ꓞꓳ ꓤ ꓡꓰ ꓠꓲꓹ ꓒꓴ ꓙꓲˍ ꓟ ꓠꓯꓸꓼ ꓗꓪ ꓪꓴꓽ ꓡ ꓢꓲ ꓠꓲ ꓢ-ꓟꓴ-ꓬꓲ ꓔꓬ ꓟ ꓦꓬꓼ ꓠꓬꓲ ꓜꓶꓻ ꓗꓪ ꓠꓽ ꓢꓰꓼ ꓡꓯꓼ ꓧꓳ ꓓꓴ ꓡꓰ ꓟꓽ ꓙꓳ꓿ ꓗꓹ ꓛꓲ ꓛꓲ ꓦꓬꓼ ꓠꓬꓲ ꓗꓳꓸ ꓪ ꓥ ꓙꓳ꓿ ꓕꓱ ꓟ ꓠꓬ ꓬꓲ ꓟꓹ ꓟ ꓧ ꓠ ꓡꓰ ꓧ ꓠ ꓠꓲ ꓬꓲ ꓜꓲꓸ ꓐꓰ ꓕꓲ ꓘꓳꓼ ꓡꓰ ꓕꓲ ꓘꓳꓼ ꓗꓪ ꓟꓸ ꓖꓶˍ ꓟ ꓑꓶꓸ ꓓꓴ ꓜꓶꓻ ꓦꓬꓼ ꓠꓬꓲ ꓗꓪ ꓢꓲ ꓡꓲ ꓐꓰ ꓒꓬꓱꓼ ꓡꓳ ꓐꓰ 1 ꓢ-ꓟꓴ-ꓬꓲ 7 ꓕꓱ 14 ꓝꓲꓸ ꓗꓪ ꓠꓬ ꓢ-ꓟꓴ-ꓬꓲ ꓜꓶꓻ ꓗꓪ ꓠꓬ ꓢꓲ ꓡꓲ ꓔꓬ ꓪ꓿ ꓣꓳ ꓤ ꓣꓳ ꓠꓱ ꓐꓱ ꓶ ꓜꓶꓻ ꓠꓯꓸꓼ ꓗꓪ ꓢꓲ ꓡꓲ ꓔꓬ ꓪ ꓚꓱꓹ ꓙꓲ ꓡ ꓚꓱꓹ ꓜꓳꓽ ꓡ ꓚꓱꓹ ꓗꓪ ꓢꓯꓼ ꓕꓵꓼ ꓢꓯꓼ ꓩꓴ ꓙ ꓢꓴ ꓠꓬ ꓮꓽ ꓟ ꓕꓲ ꓥ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓘꓴ ꓜꓲ ꓞꓳ ꓐꓴ ꓥ ꓟꓲ ꓖꓳ ꓡꓱ ꓥꓳ꓿ ꓟꓸ ꓚꓱꓹ ꓙꓵꓽ ꓗꓪ ꓥ ꓟꓲ ꓕꓽ ꓡꓰ ꓔꓷꓹ ꓟꓸ ꓟꓲ ꓗꓪ ꓮ ꓡꓲ ꓟ ꓔꓯ ꓮꓸ ꓫꓵ ꓕꓽ ꓡꓰ ꓔꓷꓹ ꓖꓶ ꓔ ꓠꓬ ꓖꓳ ꓕꓲ ꓕꓽ ꓡꓰ ꓔꓷꓹ ꓟ ꓣꓱꓽ ꓠ ꓔ ꓥꓳ꓿ ꓕꓽ ꓡꓰ ꓔꓷꓹ ꓕꓲ ꓟ ꓐꓯˍ ꓟ ꓠꓬ ꓦ ꓡꓱ ꓢꓴ ꓒ ꓫꓬꓸ ꓔꓯ ꓐꓯ ꓔꓬ ꓥꓳ꓿ ꓦ ꓡꓱ ꓢꓴ ꓮꓽ ꓙꓵ ꓠꓬ ꓕꓽ ꓡꓰ ꓔꓷꓹ ꓕꓲ ꓟ ꓟꓯꓻ ꓔꓬ ꓥꓳ꓿ ꓕꓲ ꓕꓽ ꓡꓰ ꓔꓷꓹ ꓟ ꓠꓬ 25 ꓗꓲꓸ ꓡꓳ ꓡꓲꓽˍ ꓟ ꓒꓴ ꓘꓴꓸ ꓟ ꓔꓯ ꓐꓱ ꓬꓰˍ ꓟ ꓥ꓿ ꓒꓴ ꓘꓴꓸ ꓟ 25 ꓗꓲꓸ ꓡꓳ ꓛꓲ ꓡꓲꓽˍ ꓟ ꓥ ꓡꓳ꓿ ꓖꓳ ꓟ ꓗꓪ ꓙꓳ ꓶꓻ ꓡꓯꓼ ꓬꓰ ꓐꓯˍ ꓟ ꓡꓰ ꓐꓰ ꓣꓳ ꓦ ꓡꓱ ꓢꓴ ꓮꓽ ꓙꓵ ꓢꓴ ꓔꓯ ꓠꓬ ꓘꓴ ꓜꓲ ꓞꓳ ꓐꓴ ꓕꓲ ꓣꓳ ꓡꓰ ꓕꓲ ꓣꓳ ꓠꓬ ꓕꓲ ꓕꓽ ꓡꓰ ꓔꓷꓹ ꓟꓯꓻ ꓔꓬ ꓟ ꓑꓶꓸ ꓓꓴ ꓠꓴ ꓔꓯ ꓪꓴ-ꓢ ꓡꓰ ꓖꓶ ꓡ ꓟ ꓮꓸ ꓐꓲ ꓮꓸ ꓟꓲꓽ ꓐꓴ ꓔꓯ ꓪꓴ-ꓢ ꓚꓱꓹ ꓗꓪ ꓟꓴꓽ ꓗꓪ ꓦꓲ ꓗꓪ ꓛꓲ ꓠꓹ ꓟ ꓧꓳꓽ ꓙ ꓟꓸ ꓙ ꓠꓹ ꓟ ꓠꓬ ꓮ ꓟ ꓐꓴ ꓶꓻ ꓟꓽ ꓓ ꓟ ꓠꓬ ꓮ ꓟ ꓔꓯ ꓚꓰꓼ ꓔ ꓥꓳ꓿ ꓮꓽ ꓐꓽ ꓐꓴ ꓔꓽ ꓠꓲ ꓮꓽ ꓘꓶꓹ ꓖꓶ ꓪꓴꓸ ꓡꓰ ꓖꓶ ꓮ ꓡꓲ ꓥ ꓟꓽ ꓢꓲ ꓡꓯꓼ ꓫꓴ ꓟꓽ ꓙꓳ ꓥ ꓟꓽ ꓢꓲ ꓮꓽ ꓘꓶꓹ ꓤ ꓠꓱ ꓐꓴ ꓔꓯ ꓧꓳꓽ ꓙ ꓟꓸ ꓙ ꓟ ꓗꓪ ꓠꓽ ꓠꓲ ꓮꓽ ꓘꓶꓹ ꓕꓶꓻ ꓡ ꓟꓽ ꓓ ꓟ ꓔꓯ ꓢꓷꓸ ꓪ ꓓꓻ꓿ ꓮ ꓡꓲꓳ ꓐꓯ ꓠꓬ ꓮꓽ ꓠꓱ ꓗꓪ ꓟ ꓢ-ꓟꓴ-ꓬꓲ ꓐꓴ ꓥ ꓟꓲ ꓬꓲ ꓤ ꓬꓲ ꓠꓱ ꓐꓴ ꓔꓯ ꓮꓽ ꓘꓶꓹ ꓟꓸ ꓕꓶꓻ ꓟꓽ ꓓ꓿ ꓮꓽ ꓠꓱ ꓗꓪ ꓟ ꓓ-ꓪꓵ ꓐꓴ ꓥ ꓟꓲ ꓬꓲ ꓤ ꓬꓲ ꓠꓱ ꓐꓴ ꓔꓯ ꓮꓽ ꓘꓶꓹ ꓟꓸ ꓕꓶꓻ ꓡꓰ ꓟꓽ ꓓ꓿ ꓬꓲ ꓖꓳ ꓡꓱ ꓔ ꓪꓳ ꓫꓬꓼ ꓐꓷˍ꓿ ꓖꓳ ꓡꓱ ꓥ ꓟ ꓑꓶꓸ ꓓꓴ ꓬꓲ ꓡꓯꓼ ꓐꓴˍ ꓟꓲ ꓮ ꓡꓲ ꓟꓸ ꓡꓰ ꓠꓲꓹ ꓤ ꓠꓱ ꓟꓸ ꓟꓽ ꓠꓽ ꓬꓲ ꓖꓴ ꓔ ꓪꓽ ꓡꓰ ꓐꓰ ꓠꓬꓲꓸ ꓟꓲ ꓤ ꓠꓱ ꓔꓯ ꓟꓸ ꓠꓹ ꓟ ꓶꓻ ꓚꓰꓹ ꓦ ꓓꓴ ꓟ ꓠꓽ ꓠꓲ ꓮꓽ ꓟ ꓫꓵꓽ ꓐꓴ ꓤ ꓟꓶ ꓤ ꓐꓴ ꓟꓲꓽ ꓔꓲꓸ ꓥ ꓐꓷ꓿ ꓖꓳ ꓡꓱ ꓥ ꓟ ꓑꓶꓸ ꓓꓴ ꓣꓳ ꓠꓬ ꓢꓯꓸ ꓔꓬ ꓔ ꓑꓳꓸ ꓣꓳ ꓔꓯ ꓤ ꓠꓱ ꓖꓶ ꓡ ꓕꓯ ꓪꓴ-ꓢ ꓚꓱꓽ ꓠꓯꓸꓼ ꓗꓪ ꓬꓲ ꓜꓶ ꓐꓰ ꓧꓳꓽ ꓙ ꓠꓹ ꓟ ꓥ ꓪ꓿ ꓠꓬꓲꓸ ꓟꓲ ꓣꓳ ꓘꓴ ꓜꓲ ꓞꓳ ꓗꓪ ꓥ ꓟꓲ ꓖꓳ ꓡꓱ ꓥꓳ꓿ ꓦ ꓡꓱ ꓢꓴ ꓐꓴ ꓠꓯꓸꓼ ꓗꓪ ꓥ ꓟꓲ ꓕꓲ ꓣꓳ ꓛꓳꓽ ꓕꓲ ꓣꓳ ꓡꓱꓸ ꓙꓬ ꓐꓰ ꓗꓽ ꓢꓴ ꓔꓯ ꓖꓳ ꓙ ꓖꓶ꓾ ꓠꓵꓻ ꓠꓲꓹ ꓗꓪ ꓐꓰ ꓫꓱꓸ ꓤ ꓠꓲꓹ ꓗꓪ ꓐꓰ ꓠꓵꓻ ꓠꓲꓹ ꓗꓪ ꓐꓰ ꓐꓯˍ ꓟ ꓕꓱ ꓟ ꓠꓽ ꓠꓲ ꓠꓴ ꓪꓽ ꓣꓳ ꓣꓳ ꓠꓬꓲ ꓤ ꓠꓬꓲ ꓟ ꓢꓸ ꓤ ꓢꓸ ꓟ ꓕꓲ ꓣꓳ ꓟ ꓖꓪ ꓢ ꓗꓪ ꓢ ꓟꓲ ꓶꓻ ꓚꓬꓴ ꓥ ꓟꓽ ꓙꓲˍ ꓟ ꓗꓪ ꓝꓴꓲ ꓬꓰ ꓠꓹ ꓟ ꓬꓲ ꓫꓵꓹ ꓙꓲꓽ ꓗꓪ ꓕꓱ ꓡꓱ ꓓꓵꓽ ꓡ ꓓꓴ ꓣꓳ ꓐꓯ ꓕꓽ ꓕꓱ ꓗꓪ ꓚ ꓟꓸ ꓓꓴ ꓥ ꓡ꓿ ꓦꓬꓼ ꓥ ꓢ ꓟ ꓟ ꓕꓲ ꓔ ꓥ ꓕꓲ ꓶꓻ ꓚꓬꓴ ꓥ ꓖꓳ ꓔ ꓥ ꓢ ꓗꓪ ꓢ ꓟꓯꓼ ꓖꓳ ꓕꓽ ꓶꓻ ꓡꓰ ꓡ ꓡ ꓚ ꓓꓴ ꓟꓽ ꓥ ꓟ꓿ ꓳ ꓡꓱ ꓚ ꓥꓳ ꓐꓯ ꓠꓬ ꓠꓵꓻ ꓠꓲꓹ ꓗꓪ ꓐꓰ ꓟꓽ ꓥ꓿ ꓬꓲ ꓔꓯ ꓪ ꓜꓲ ꓐꓬ ꓡꓰ ꓠꓹ ꓟ ꓬꓲ ꓟꓲ ꓓꓳꓽ ꓫꓵꓻ ꓝꓲ ꓠꓹ ꓟ ꓬꓲ ꓫꓸ ꓔꓳ ꓠꓹ ꓟ ꓕꓱ ꓡꓱ ꓔꓲ ꓥ꓿ ꓖꓳ ꓡꓱ ꓠꓬꓲ ꓣꓳ ꓡꓰ ꓬꓰ ꓠ ꓔ ꓐꓯ ꓕꓽ ꓠꓯ ꓠꓲ ꓮꓽ ꓠꓱ ꓗꓪ ꓟ ꓬ-ꓑꓴ-ꓡꓳ ꓟꓸ ꓒ ꓔꓯ ꓬꓰ ꓖꓳˍ ꓟ ꓡꓰ ꓐꓰ ꓬ-ꓑꓴ-ꓡꓳ ꓟꓸ ꓒ ꓠꓬ ꓟꓸ ꓟꓲ ꓚ ꓗꓴˍ ꓥ ꓟꓲ ꓖꓳ ꓓꓱ ꓔꓲꓹ ꓟ ꓟꓸ ꓟꓲ ꓔꓯ ꓟꓽ ꓢꓷꓸ ꓔ ꓐꓷ ꓙꓳ꓿ ꓬꓹ ꓚꓵ ꓡ ꓐꓰ ꓑꓶꓽ ꓚꓵ ꓡ ꓠꓲ ꓪꓽ ꓘꓴ ꓦꓬꓼ ꓬꓲ ꓗꓪ ꓙꓳ ꓦꓰꓼ ꓡ ꓢꓲ ꓠꓲ ꓟꓸ ꓒ ꓠꓴ ꓟꓸ ꓟꓲ ꓚ ꓓꓴ ꓟ ꓖꓶ ꓪꓴꓸ ꓡꓰ ꓟꓽ ꓥ ꓡꓰ ꓗꓷ ꓪꓴꓸ ꓟꓽ ꓟꓽ ꓥ ꓟ ꓪꓴꓸ ꓡꓰ ꓐꓯ ꓡ ꓚꓬ ꓐꓯ ꓟꓸ ꓒ ꓟ ꓠꓽ ꓜꓳꓽ ꓡ ꓠ ꓔ ꓡ꓿ ꓫꓸ ꓟꓲ ꓫꓸ ꓔꓳ ꓬꓰ ꓘꓴ ꓜꓲ ꓞꓳ ꓐꓴˍ ꓟꓲ ꓟꓸ ꓒ ꓔꓯ ꓟꓽ ꓠ ꓠꓹ ꓡꓳ ꓟꓽ ꓥ ꓡ꓿ ꓖꓳ ꓡꓱ ꓥ ꓟꓲ ꓬꓹ ꓚꓵ ꓡ ꓐꓰ ꓑꓶꓽ ꓚꓵ ꓡ ꓠꓽ ꓟꓸ ꓒꓽꓳ ꓖꓲ ꓡꓯ ꓪꓴꓽ ꓧꓶ ꓠꓯꓹ ꓡꓯ ꓡꓽ ꓚ ꓓꓳ ꓡꓯ ꓐꓯ ꓢꓲ ꓠꓲ ꓑꓸ ꓑꓸ ꓜꓽ ꓡꓰ ꓐꓯ ꓢꓲ ꓙꓳ ꓖꓳ ꓧꓳꓽ ꓪ꓿ ꓖꓳ ꓧꓳꓽ ꓢꓲ ꓬꓲ ꓦꓲ ꓗꓪ ꓢꓲ ꓡꓲ ꓤ ꓟꓸ ꓒꓽꓳ ꓠꓴ ꓟꓸ ꓟꓲ ꓚ ꓓꓴ ꓟꓽ ꓘꓶꓸ ꓙꓲ ꓥ꓿ ꓖꓳ ꓡꓱ ꓥ ꓟꓲ ꓟꓽ ꓙꓽ ꓜꓲꓽˍ ꓟ ꓕꓲ ꓟꓬ ꓕꓲ ꓘꓶꓽ ꓟ ꓕꓲ ꓘꓶꓽ ꓟ ꓠꓬ ꓕꓲ ꓡꓲ ꓐꓱ ꓫꓬ ꓡꓯ ꓕꓲ ꓡꓲ ꓐꓱ ꓫꓬ ꓡꓯ ꓐꓯ ꓞꓲ ꓡꓲ ꓟꓶ ꓡꓲ ꓐꓯ ꓟꓸ ꓖꓳ ꓕꓽ ꓬ-ꓑꓴ-ꓡꓳ ꓠꓬ ꓪꓻ ꓜꓲ ꓓꓻ ꓒ ꓓꓽ ꓟ ꓒꓬꓱꓼ ꓡꓳ꓿ ꓠꓬꓲꓸ ꓟꓲ ꓣꓳ ꓤ ꓣꓳ ꓠꓲꓹ ꓐꓴ ꓥ ꓟꓲ ꓔꓱꓹ ꓡꓱ ꓥꓳ꓿ ꓬꓲ ꓖ ꓟꓽ ꓥ ꓪ ꓫꓵꓽ ꓗꓪ ꓕꓲ ꓐꓹ ꓐꓹ ꓖꓳ ꓟ ꓠꓴ ꓙꓲ ꓒꓶꓽ ꓕꓲ ꓘꓶꓽ ꓘꓶꓽ ꓓꓳꓻˍ ꓟꓶꓽ ꓘꓴꓽ ꓟ ꓕꓲ ꓕꓶꓻ ꓕꓶꓻ ꓛꓲˍ ꓠꓴ ꓑ ꓙꓽˍ ꓓꓽ ꓠꓽ ꓕꓽ ꓚ ꓛꓳ ꓟꓽ ꓠꓴ ꓫꓵꓽ ꓠꓴ ꓪꓳꓽ ꓙ ꓖ ꓗꓴꓷ ꓕꓽ ꓚ ꓟꓽ ꓪꓴꓸ ꓠꓬꓲ ꓟꓽ ꓠꓴ ꓢꓷꓸ ꓕꓽ ꓟꓽ ꓪꓴꓸ ꓙꓲ ꓕꓲ ꓡꓲ ꓥ ꓐꓯ ꓠꓴ ꓮ ꓟꓶ ꓩꓴ ꓠ ꓐꓽ ꓟ ꓓꓰꓽ ꓢꓲ ꓠꓲ ꓕꓲ ꓘꓴ ꓟ ꓗꓪ ꓕꓲ ꓡꓲ ꓗ ꓬꓹ ꓐꓷ ꓳ ꓟ ꓕꓲ ꓡꓲ ꓬꓰ ꓠ ꓔ ꓟ ꓥ ꓢ ꓜꓽꓳ ꓥ ꓜꓽ ꓠꓱ ꓐꓴ ꓥ ꓟꓲ ꓐꓴ ꓕꓲ ꓡꓲ ꓠꓴ ꓠꓴ ꓐꓯ ꓖꓶ ꓕꓽ ꓬꓲ ꓐꓱ ꓶˍ ꓟꓲ ꓮꓽ ꓘꓶꓸ ꓙꓵ ꓬꓲˍ ꓟꓲ ꓫꓸ ꓟꓳ ꓠꓲꓹ ꓗꓪ ꓐꓰ ꓘꓳ ꓣꓴ ꓐ ꓡꓳ ꓟꓽ ꓥ ꓡ꓿ ꓠꓴ ꓠꓲ ꓪꓸ ꓡ ꓤ ꓪꓸ ꓡ ꓚ ꓢꓴ ꓖꓰ ꓥꓳ ꓐꓯ ꓠꓽ ꓠꓲ ꓔ ꓑꓳꓸ ꓡꓱꓼ ꓡ ꓓꓴ ꓬꓰ ꓓꓴ ꓟ ꓡꓰ ꓠꓲ ꓗꓳꓸ ꓐꓳ ꓔꓶꓹ ꓟ ꓓꓰꓽ ꓕꓲ ꓗ ꓡ ꓥ꓿ ꓖꓳ ꓡꓱ ꓠꓬꓲ ꓣꓳ ꓥ ꓟꓲ ꓤ ꓠꓱ ꓐꓴ ꓔꓯ ꓞꓲꓼ ꓣꓳˍ ꓟ ꓤ ꓠꓱ ꓐꓴ ꓔꓯ ꓧꓳꓽ ꓗꓴꓸ ꓠꓹ ꓟ ꓙꓽ ꓗꓴꓸ ꓠꓲꓹ ꓢꓷꓸ ꓠꓲꓹ ꓕꓱ ꓟ ꓥ ꓟꓲ ꓪꓴ-ꓢ ꓔꓯ ꓓꓰꓽ ꓢꓲ ꓣꓳ ꓤ ꓣꓳ ꓠꓱ ꓐꓴ ꓔꓯ ꓟꓸ ꓙ ꓟ ꓗꓪ ꓪꓴ-ꓢ ꓚꓱꓹ ꓗꓪ ꓧꓳꓽ ꓙˍ ꓟ ꓗꓪ ꓕꓽ ꓡꓰ ꓔꓷꓹ ꓑꓳꓽˍ ꓟ ꓗꓪ ꓬꓲ ꓜꓲꓼ ꓒꓳꓽ ꓖꓰ ꓡꓯ ꓐꓯ ꓢꓲ ꓠꓲ ꓠꓬꓲꓸ ꓟꓲ ꓟꓳꓼ ꓡꓳ ꓗꓪ ꓟꓽ ꓓ ꓟꓽ ꓞ ꓢꓯꓼ ꓖꓶˍ ꓟ ꓠꓬ ꓣꓳ ꓤ ꓟꓶ ꓤ ꓐꓴ ꓐꓲ ꓗꓴꓸ ꓙꓲꓽ ꓙꓳ ꓢꓲ ꓠꓲ ꓤ ꓟꓶ ꓤ ꓐꓴ ꓠꓽ ꓐꓲ ꓫꓴꓽ ꓟꓬꓽ ꓐꓷ꓿ ꓬꓰ-ꓢꓴ ꓠꓲꓹ ꓒꓴ ꓡꓰ ꓠꓽ ꓬꓰ-ꓢꓴ ꓗꓹ ꓛꓲ ꓠ ꓥ ꓖꓶ ꓐꓲ ꓟ ꓫꓴꓽ ꓓꓴ ꓥ ꓐꓯ ꓠꓴ ꓟ ꓚꓵꓸ ꓦ ꓠꓽ ꓔ ꓐꓷ꓿ ꓤ ꓟꓶ ꓤ ꓐꓴ ꓠꓬ ꓙꓲꓽˍ ꓟ ꓠꓯꓸꓼ ꓗꓪ ꓔꓬ ꓢꓴ ꓥ ꓐꓷ꓿ ꓥꓪ ꓢꓲ ꓒꓽ ꓬꓰ-ꓢꓴ ꓠꓴ ꓙꓲꓽˍ ꓟ ꓗꓪ ꓥꓪ ꓔꓬ ꓥꓳ꓿ ꓳꓸ ꓘꓶꓽ ꓟ ꓚꓵꓸ ꓦ ꓠꓽ ꓔ ꓐꓷ꓿ ꓤ ꓟꓶ ꓤ ꓐꓴ ꓠꓽ ꓤ ꓦꓵ ꓠꓱ ꓦꓵ ꓟꓲꓽ ꓟꓬꓽ ꓡ ꓐꓶꓹ ꓡ ꓟꓲꓽ ꓥ ꓐꓷ꓿ ꓥꓪ ꓖꓶ ꓪꓴ-ꓢ ꓤ ꓠꓱ ꓟꓬꓽ ꓡ ꓠꓹ ꓟ ꓠꓬ ꓥꓪ ꓟꓲ ꓶꓻ ꓚꓰꓼ ꓔ ꓐꓷ ꓐꓯ ꓠꓴ ꓟ ꓟꓬꓱꓽ ꓐꓬꓱꓼ ꓘꓶꓽ ꓬꓲ ꓫꓵꓽ ꓗꓪ ꓪꓴꓽ ꓙ ꓔ ꓙ ꓠꓹ ꓟ ꓧꓪꓽ ꓖꓳ ꓓꓱ ꓕꓲ ꓛꓱꓽ ꓗꓪ ꓪꓴꓽ ꓙ ꓠꓹ ꓟ ꓟꓬꓱꓽ ꓐꓬꓱꓼ ꓘꓶꓽ ꓥ ꓐꓷ꓿ ꓤ ꓠꓱ ꓔꓯ ꓟꓸ ꓪꓴꓽ ꓡ ꓠꓹ ꓟ ꓟꓬꓱꓽ ꓐꓬꓱꓼ ꓘꓶꓽ ꓥ ꓐꓷ ꓐꓰ ꓠꓬꓲꓸ ꓟꓲ ꓮ ꓟ ꓦꓬꓼ ꓠꓬꓲ ꓠꓯꓸꓼ ꓗꓪ ꓚꓵꓸ ꓔ ꓓꓴ ꓠꓬ ꓕꓱ ꓟꓬ ꓫꓵꓽ ꓟ ꓣꓳ ꓚꓵꓸ ꓕꓯ ꓠꓴ ꓜꓶꓻ ꓗꓪˍ ꓟꓲ ꓪꓴ-ꓢ ꓠꓲꓹ ꓒꓴˍ ꓟ ꓜꓶꓻ ꓒꓬꓱꓼ ꓡ ꓥꓳ꓿ ꓟꓸ ꓟꓲ ꓟꓽ ꓟꓲ ꓡꓲ ꓠꓹ ꓟ ꓕꓱ ꓗꓪ ꓚꓳꓹ ꓪꓽ ꓘꓴ ꓩꓴ ꓡ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢꓺꓳ꓾ ꓠꓴ ꓡꓰ ꓥꓪ ꓠꓴ ꓐꓱ ꓶ ꓤ ꓟꓶ ꓤ ꓚꓰꓼ ꓖꓶ ꓡ꓿ ꓮꓸ ꓓꓯ ꓕꓲ ꓟ ꓔꓵꓸ ꓔꓬ ꓠꓬ ꓟꓽ ꓐꓲ ꓜꓲꓼˍ ꓟ ꓑꓶꓸ ꓓꓴ ꓐꓲ ꓜꓲꓼ ꓡꓰ ꓠꓹ ꓟ ꓐꓱ ꓶ ꓟ ꓠꓽ ꓠꓲ ꓤ ꓟꓶ ꓤ ꓕꓱ ꓡꓱ ꓚꓰꓼ ꓡ ꓐꓷ꓿ ꓖꓳ ꓡꓱ ꓥ ꓟ ꓑꓶꓸ ꓓꓴ ꓤ ꓟꓶ ꓤ ꓟꓸ ꓟꓲ ꓗꓪ ꓐꓰ ꓥꓪ ꓠꓴ ꓙꓻ ꓡꓯꓽ ꓘꓳˍ ꓕꓯ ꓕꓲ ꓫꓵꓽ ꓡꓰ ꓕꓲ ꓫꓵꓽ ꓗꓪ ꓥꓪ ꓠꓴ ꓠꓬ ꓢꓲ ꓒꓽ ꓬꓰ-ꓢꓴ ꓐꓱ ꓶ ꓤ ꓟꓶ ꓤ ꓡꓰ ꓐꓰ ꓥ ꓡꓳ꓿ ꓢꓲ ꓒꓽ ꓬꓰ-ꓢꓴ ꓐꓱ ꓶ ꓦꓵꓻ ꓙ ꓤ ꓟꓬꓽ ꓠꓱ ꓟꓬꓽ ꓡ ꓝꓲ ꓢꓴ ꓥ ꓡꓳ꓿ ꓧꓳꓽ ꓙ ꓟꓸ ꓙ ꓐ ꓡ ꓝꓲ ꓠꓹ ꓟ ꓠꓴ ꓠꓲꓽ ꓥꓪ ꓠꓴꓽ ꓔꓯ ꓬꓰ ꓙ ꓡꓯ꓿ ꓙꓽ ꓗꓴꓸ ꓠꓲꓹ ꓢꓷꓸ ꓠꓲꓹ ꓧꓳꓽ ꓖꓶ ꓡꓯ꓿ ꓞꓲ ꓣꓳˍ ꓟ ꓤ ꓠꓱ ꓐꓴ ꓔꓯ ꓦ ꓗꓪ ꓙꓲ ꓪꓴꓽ ꓡ ꓠꓹ ꓟ ꓐꓱ ꓶ ꓟꓸ ꓙ ꓑꓱ ꓙˍ ꓟ ꓗꓪ ꓙꓽ ꓗꓴꓸ ꓠꓲꓹ ꓢꓷꓸ ꓠꓲꓹ ꓧꓳꓽ ꓖꓶ ꓙ ꓡꓯ꓿ ꓟꓸ ꓟꓲ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿